ꓮꓽ ꓙꓵ ꓢꓴ ꓔꓯ ꓧꓪꓸ ꓧꓪ ꓠꓬꓲꓸ ꓟꓲ ꓟꓳꓼ ꓡꓳ ꓝꓲꓸ ꓕꓱ ꓟ ꓗꓪ ꓣꓳ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓦꓬꓼ ꓠꓬꓲ ꓬꓲ ꓝꓲꓸ ꓣꓳ ꓔꓯ ꓖꓶ ꓡ ꓢꓲ ꓢꓯꓸ ꓔꓬ ꓝꓲˍ ꓟ ꓑꓶꓸ ꓓꓴ ꓪꓴ-ꓢ ꓔꓯ ꓫꓸ ꓟꓳ ꓓꓴ ꓟ ꓕꓲ ꓥ ꓪ꓿ ꓣꓳ ꓜꓳꓻ ꓔꓲ ꓗꓪ ꓟꓽ ꓠꓬꓹ ꓢꓲ ꓡꓱꓼ ꓜꓴ ꓘꓳꓽ ꓔꓬ ꓚꓬꓼ ꓐꓯ ꓔꓲ ꓗꓪ ꓔ ꓖꓶ ꓔ ꓪ ꓟꓽ ꓓ꓿ ꓖꓳ ꓡꓱ ꓥ ꓟꓲ ꓪꓴ-ꓢ ꓡꓰ ꓣꓳ ꓔꓯ ꓟꓽ ꓫꓵ ꓟꓽ ꓠ ꓢꓯꓸ ꓔꓬ ꓝꓲˍ ꓠꓬꓲ ꓬꓲ ꓔꓯ ꓫꓸ ꓟꓳ ꓠꓹ ꓟ ꓐꓰ ꓬꓲ ꓔꓯ ꓟꓬꓱ ꓓꓳꓽ ꓖꓶ ꓠꓹ ꓟ ꓡꓯꓼ ꓫꓵ ꓢꓯꓸ ꓔꓬ ꓔ ꓑꓳꓸ ꓪꓴ-ꓢ ꓠꓲꓹ ꓒꓴˍ ꓟ ꓚꓱꓹ ꓗꓪ ꓬꓲ ꓐꓯ ꓘꓶꓽ ꓠ ꓠꓹ ꓢꓲ ꓡꓯꓼ ꓫꓵ ꓛꓳ ꓫꓱꓽ ꓓꓯ ꓙꓰ ꓠꓹ ꓟ ꓪꓴ-ꓢ ꓠꓲꓹ ꓡꓶꓽ ꓥ ꓪ꓿ ꓠꓬꓲꓸ ꓟꓲ ꓟꓳꓼ ꓡꓳ ꓝꓲꓸ ꓕꓱ ꓟ ꓠꓯꓸꓼ ꓗꓪ ꓣꓳ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓟꓸ ꓟꓲ ꓠꓬ ꓞꓳ ꓡꓯꓸ ꓐꓴ ꓔꓯ ꓘꓶꓸ ꓖꓶˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓥꓳꓽ ꓙꓱ ꓕꓳ ꓶ 3 ꓕꓱ 1 ꓝꓲꓸ ꓗꓪ ꓐꓰ 35 ꓝꓲꓸ ꓗꓪ ꓛꓲ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓥꓳꓽ ꓙꓱ ꓠꓬ ꓐꓳ ꓢꓴ ꓠꓬ ꓢꓳ-ꓡꓳ-ꓟꓴ ꓥ ꓢꓲ ꓠꓲ ꓬꓲ ꓠꓬ ꓮ ꓡꓲ ꓫꓬꓼ ꓙꓵꓽ ꓟ ꓥ ꓟꓲ ꓮꓽ ꓙꓵ ꓢꓷꓸ ꓖꓴ ꓡꓰˍ ꓟ ꓢꓳ-ꓡꓳ-ꓟꓴˍ ꓡꓰ ꓐꓰ ꓚꓲꓸ ꓚ ꓠꓬꓲˍ ꓟ ꓟꓽ ꓙꓳ ꓠꓬꓲˍ ꓟ ꓡ ꓞꓳ ꓕꓲ ꓟ ꓠꓲ ꓐꓳ ꓔ ꓟ ꓥꓳ꓿ ꓖꓳ ꓠꓬꓲ ꓪꓴ-ꓢ ꓬꓲ ꓦ ꓡꓰ ꓬꓲ ꓔꓯ ꓡꓵꓹ ꓔꓴ ꓖꓶ ꓢꓲ ꓠꓲ ꓞꓲꓼ ꓣꓳ ꓢꓴ ꓐꓴ ꓔꓯ ꓮ ꓡꓲ ꓢꓲ ꓟꓸ ꓕꓽ ꓢꓲ ꓠꓲ ꓬꓲ ꓜꓶꓻ ꓠꓯꓸꓼ ꓗꓪ ꓜꓳꓽ ꓡ ꓟ ꓮ ꓡꓲ ꓡꓲ ꓥ ꓟ ꓕꓳ ꓕꓳ ꓕꓲ ꓕꓲ ꓣꓳ ꓔꓯ ꓟꓸ ꓖꓶ ꓡ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓞꓳ ꓡꓯꓸ ꓐꓴ ꓔꓯ ꓘꓶꓸ ꓖꓶˍ ꓟ ꓔꓯ ꓟꓳꓸ ꓡꓳꓸ ꓠꓬꓹ ꓕꓯ ꓥꓳꓽ ꓙꓱ ꓕꓳ ꓶ 3 ꓕꓱ 1 ꓝꓲꓸ ꓗꓪ 23 ꓝꓲꓸ ꓤ ꓔꓯ ꓵˍ ꓠꓲ ꓞꓳ ꓡꓯꓸ ꓐꓴ ꓒꓵꓽ ꓛꓳ ꓠꓹ ꓟ ꓘꓶꓸ ꓘꓶꓽ꓾ ꓥꓪ ꓜꓽꓳ꓾ ꓥꓪ ꓟꓸ ꓘꓶꓽ ꓔꓯ ꓕꓽ ꓟꓲ ꓡꓰ꓾ ꓥꓪ ꓕꓵꓼ ꓪ ꓔꓯ ꓚꓵꓸ ꓔ꓾ ꓥꓪ ꓟꓸ ꓘꓶꓽ ꓡꓰ ꓠꓴ ꓜꓶꓻ ꓫꓵꓻ ꓡ ꓝꓲˍ ꓥꓳ꓾ ꓥꓪ ꓕꓵꓼ ꓘꓶꓽ ꓡꓰ ꓠꓴ ꓶꓼ ꓛꓳ ꓡ ꓝꓲˍ ꓥꓳ꓿ ꓫꓱꓸ ꓤ ꓠꓲꓹ ꓐꓰ ꓦ ꓡꓱ ꓐꓳˍ ꓟ ꓠꓬ ꓠꓴ ꓔꓯˍ ꓐꓰ ꓕꓽ ꓧꓹ ꓙꓰ ꓝꓲ꓾ ꓠꓴ ꓗꓶꓸ ꓝꓲꓸ ꓗꓪ ꓓꓱꓼ ꓔ꓾ ꓠꓲꓹ ꓟ ꓒꓬꓸ ꓗꓪ ꓐꓳ ꓔ꓿ ꓖꓳ ꓡꓱ ꓠꓬ ꓠꓴ ꓠꓽ ꓪꓴ-ꓢ ꓠꓲꓹ ꓒꓴˍ ꓟ ꓟꓶˍ ꓥꓳ꓾ ꓞꓳ ꓤ ꓗꓹ ꓛꓲˍ ꓟ ꓟꓶˍ ꓥꓳ꓿ ꓠꓴ ꓠꓬ ꓕꓲ ꓠꓲꓹ ꓟ ꓡꓱꓸꓼ ꓬꓲꓼ ꓧꓳꓽ ꓧꓪꓽ ꓔꓯ ꓦ ꓡꓱ꓿ ꓠꓴ ꓚꓲꓸ ꓛꓬ ꓢꓷꓸ ꓠꓲꓹ ꓔꓯ ꓕꓽ ꓪꓽ ꓪꓴꓽ ꓘꓳ꓿ ꓠꓴ ꓬꓰˍ ꓟ ꓮꓽ ꓙꓵ ꓗꓪ ꓬꓲꓼ ꓧꓳꓽ ꓧꓪꓽ ꓔꓯ ꓢꓲ ꓒꓽ ꓣꓷꓠꓸ꓿ ꓖꓳ ꓡꓱ ꓠꓬ ꓬꓲ ꓡꓰ ꓠꓴ ꓔꓯ ꓙ ꓖꓴ ꓧꓳꓽ ꓟꓳꓸ ꓖꓶ ꓡ ꓥꓳ꓿ ꓮ ꓡꓲ ꓥ ꓟꓲ ꓪꓴ-ꓢ ꓔꓯ ꓓꓽ ꓪꓴꓸ ꓐꓰ ꓬꓰ ꓔ ꓕꓯ ꓪꓴ-ꓢ ꓡꓰ ꓠꓴ ꓜꓶꓻ ꓗꓪ ꓙ ꓖꓴ ꓧꓳꓽ ꓟꓳꓸ ꓖꓶ ꓡ ꓥ ꓐꓰ ꓢꓲꓽ ꓫꓬ ꓕꓳ ꓶ ꓠꓯꓸꓼ ꓗꓪ ꓕꓱ ꓡꓱ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓞꓳ ꓡꓯꓸ ꓐꓯ ꓥ ꓟꓲ ꓞꓳ ꓟꓳꓽ ꓥ ꓟꓲ ꓦ ꓗꓪ ꓞꓳ ꓡꓯꓸ ꓤ ꓔ ꓢꓴˍ ꓟꓲ ꓙꓳˍ꓿ ꓞꓳ ꓡꓯꓸ ꓐꓯˍ ꓟ ꓠꓬ ꓞꓲꓼ ꓟꓽ ꓔꓲꓹ ꓢꓴ ꓮ ꓟꓶ ꓢꓲ ꓪꓴꓽ ꓡ ꓢꓴ ꓪꓴꓽ ꓡ ꓠ ꓗꓹ ꓟ ꓡ ꓞꓳ ꓔꓯ ꓠꓬ ꓞꓳ ꓡꓯꓸ ꓐꓯ ꓓꓴ ꓟ ꓥꓳ꓿ ꓞꓳ ꓟꓳꓽ ꓐꓯˍ ꓟ ꓠꓬ ꓪꓴꓽ ꓡ ꓓꓴ ꓟꓽ ꓙꓳ꓾ ꓚꓳ ꓑꓳꓸ ꓟꓳꓽ ꓬꓰ ꓓꓴ ꓕꓲ ꓥꓳ꓿ ꓪꓴꓸ ꓟ ꓠꓬ ꓞꓳ ꓟꓳꓽ꓿ ꓖꓳ ꓡꓱ ꓠꓬꓲ ꓦ ꓗꓪ ꓞꓳ ꓡꓯꓸ ꓐꓴ ꓔꓯ ꓢꓯꓼ ꓖꓶˍ ꓟ ꓟꓸ ꓟꓲ ꓕꓱ ꓟ ꓠꓯꓸꓼ ꓗꓪ ꓮꓽ ꓙꓵ ꓢꓴ ꓐꓱ ꓶ ꓞꓳ ꓟꓳꓽ ꓥ ꓟꓲ ꓦ ꓗꓪ ꓪꓴꓽ ꓡ ꓠ ꓔ ꓕꓲ ꓠꓬꓲ ꓡꓰ ꓕꓲ ꓠꓬꓲ ꓗꓳꓸ ꓡ ꓟ ꓗꓪ ꓞꓳ ꓟꓳꓽ ꓐꓴ ꓠꓬ ꓥ ꓠꓴꓽ ꓤ ꓠꓱ ꓔ ꓕꓽ ꓮꓽ ꓘꓶꓸ ꓙꓱꓽ ꓮꓽ ꓘꓶꓸ ꓑꓲ ꓙꓱꓽ ꓠꓲ ꓕꓽ ꓠꓲ ꓑꓲ ꓠꓲ ꓢꓴ ꓔꓯ ꓢꓴ ꓬꓲ ꓠꓲꓽ ꓟ ꓫꓸ ꓡꓰ ꓥꓳ ꓐꓯ ꓢꓴ ꓔꓯ ꓪꓴꓸ ꓡꓰ ꓗꓷ ꓡꓰ ꓝꓲ ꓖꓳ ꓡꓱ ꓗꓷ ꓡꓰ ꓝꓲ ꓐꓰ ꓐꓯˍ ꓟ ꓪꓴꓸ ꓡꓰ ꓙꓳˍ꓿ ꓕꓱ ꓡꓱ ꓫꓵꓽ ꓥ ꓟꓲ ꓠꓲꓹ ꓟ ꓡꓶꓸ ꓕꓯ ꓪꓴꓸ ꓟ ꓪꓴꓽ ꓡ ꓟ ꓕꓲ ꓫꓵꓽ ꓔꓲ ꓥ ꓪ꓿ ꓖꓳ ꓠꓬꓲ ꓞꓳ ꓟꓳꓽˍ ꓟꓲ ꓪꓴꓽ ꓡ ꓛꓲ ꓞꓳ ꓡꓯꓸˍ ꓟꓲ ꓪꓴꓽ ꓡ ꓛꓲ ꓐꓯˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓕꓯ ꓗꓪ ꓬꓲ ꓪꓴꓸ ꓕꓲ ꓘꓶꓽ ꓗꓪ ꓠꓬ ꓕꓱ ꓡꓱ ꓥꓳ꓿ ꓬꓲ ꓪꓴꓸ ꓕꓲ ꓘꓶꓽ ꓗꓪ 3 ꓕꓱ 1 ꓝꓲꓸ 2 ꓝꓲꓸ ꓗꓪ ꓥꓪ ꓟꓸ ꓘꓶꓽ ꓡꓰ ꓠꓴ ꓜꓶꓻ ꓫꓵꓻ ꓡ ꓝꓲˍ ꓡꓳ꓿ ꓥꓪ ꓕꓵꓼ ꓘꓶꓽ ꓡꓰ ꓥꓪ ꓕꓽ ꓘꓶꓽ ꓡꓰ ꓠꓴ ꓔꓯ ꓜꓶꓻ ꓙꓳ ꓟꓯꓻ ꓙꓳ ꓡ ꓝꓲˍ ꓡꓳ ꓐꓰ ꓐꓳ ꓔ ꓡꓳ꓿ ꓕꓱ ꓟ ꓠꓬ ꓮꓽ ꓐꓽ ꓡꓰ ꓤ ꓔꓯ ꓟꓸ ꓟ ꓡꓰ ꓐꓰ ꓚꓵꓹ ꓔ ꓢꓲ ꓪꓴ-ꓢ ꓠꓬ ꓣꓳ ꓮꓽ ꓐꓽ ꓣꓳ ꓠꓬ ꓬꓲ ꓤ ꓬꓲ ꓠꓱ ꓥ ꓟ ꓑꓶꓸ ꓓꓴ ꓪꓴ-ꓢ ꓡꓰ ꓬꓲ ꓤ ꓬꓲ ꓠꓱ ꓔꓯ ꓟꓸ ꓟ ꓡꓰ ꓐꓰ ꓟꓸ ꓔꓬ ꓟ ꓐꓯ ꓘꓶ ꓥ꓿ ꓟꓸ ꓘꓶꓽ ꓔꓯ ꓠ ꓠꓹ ꓕꓯ ꓟꓴꓽ ꓖꓪ ꓕꓳ ꓶ 92 ꓕꓱ 12 ꓝꓲꓸ ꓗꓪ ꓙꓵꓻ ꓫꓬꓹ ꓢꓴ ꓔꓯ ꓠꓽ ꓢꓲ ꓪꓯꓼ ꓜꓲꓻˍ ꓐꓰ ꓔ ꓫꓳ ꓜꓲꓻˍ ꓡꓰ ꓐꓰ ꓪꓴꓽ ꓡ ꓟꓴ ꓡ ꓝꓲˍ ꓥꓳ ꓐꓰ ꓐꓳ ꓔ ꓡꓳ꓿ ꓞꓲꓼ ꓣꓳ ꓢꓴ ꓤ ꓠꓱ ꓐꓴ ꓠꓬ ꓮꓽ ꓐꓽ ꓮ ꓟ ꓟꓸ ꓘꓶꓽ ꓠ ꓠꓹ ꓕꓯ ꓙꓲ ꓡ ꓪꓴꓽ ꓡ ꓢꓷꓸ ꓡ ꓗꓴ ꓞꓳ ꓒꓵꓽ ꓡ ꓞꓳ ꓒꓬꓱꓼ ꓡ ꓗꓴ ꓕꓱ ꓡꓱ ꓥꓳ꓿ ꓧꓪꓽ ꓖꓳ ꓓꓱ ꓗꓪ ꓟ ꓮꓽ ꓐꓽ ꓮ ꓟ ꓐꓯ ꓘꓶꓽ ꓔꓯ ꓠ ꓠꓹ ꓟꓲ ꓖꓳ ꓡꓱ ꓒꓬꓱꓼ ꓡꓳ ꓫꓵꓽ ꓥ ꓪ꓿ ꓟꓽ ꓠ ꓠꓹ ꓢꓲ ꓮꓽ ꓐꓽ ꓠꓲ ꓕꓽ ꓙꓰ ꓐꓯ ꓙꓰ꓾ ꓮ ꓟ ꓠꓲ ꓕꓽ ꓬꓰ ꓐꓯ ꓬꓰ꓾ ꓕꓱ ꓡꓱ ꓔ ꓥꓳ ꓐꓯ ꓠꓬ ꓖꓳ ꓕꓲ ꓣꓳ ꓠꓬ ꓛꓱꓼ ꓡ ꓓꓴ ꓒꓬꓱꓼ ꓡ ꓓꓴ ꓟꓽ ꓙꓳ꓿ ꓜꓶꓻ ꓥ ꓟꓲ ꓓꓴ ꓓꓴ ꓤ ꓢꓯꓸ ꓔꓬ ꓢꓲ ꓠꓲ ꓡꓳꓹ ꓬꓲ ꓓꓴ ꓓꓰꓽ ꓥꓳ꓿ ꓖꓳ ꓠꓬꓲ ꓜꓶꓻ ꓙꓳ ꓟꓯꓻ ꓙꓳ ꓠꓹ ꓟ ꓠꓬ ꓠꓴ ꓔꓯ ꓠꓬ ꓢꓲꓹ ꓪꓯꓼ ꓜꓲꓻˍ ꓐꓰ ꓔ ꓫꓳ ꓜꓲꓻˍ ꓡꓰ ꓐꓰ ꓪꓴꓽ ꓡ ꓗꓪ ꓛꓲ ꓟꓸ ꓙ ꓑꓱꓺ ꓙ ꓢꓴ ꓠꓬ ꓚꓲ ꓛꓬ ꓧꓪꓽ ꓖꓳ ꓓꓱ ꓗꓪ ꓟ ꓮꓽ ꓐꓽ ꓮ ꓟ ꓟꓲ ꓕꓲ ꓟ ꓥ ꓢꓲ ꓡꓳ꓿ ꓖꓳ ꓟ ꓕꓯꓽ ꓢꓲ ꓗꓪ ꓪ ꓜꓲ ꓪꓴꓽˍ ꓟ ꓠꓬ ꓟꓴꓽ ꓗꓪ ꓟꓲ ꓠꓯ ꓚꓰꓼ ꓢꓴ ꓪꓴ-ꓢ ꓬꓲ ꓟꓸ ꓘꓶꓽ ꓕꓱ ꓟ ꓔꓯ ꓠ ꓠꓹ ꓕꓯ ꓠꓴ ꓔꓯ ꓠꓬ ꓜꓶꓻ ꓙꓳ ꓟꓯꓻ ꓙꓳ ꓢꓲ ꓠꓲ ꓶꓼ ꓛꓳ ꓫꓱꓸ ꓚꓳˍ ꓟ ꓦꓬꓼ ꓠꓬꓲ ꓗꓳꓸ ꓪ ꓠꓹ ꓟ ꓪꓴꓽ ꓡ ꓟꓴ ꓡ ꓝꓲˍ ꓥꓳ꓿ ꓢꓲꓹ ꓪꓯꓼ ꓜꓲꓻˍ ꓐꓰ ꓔ ꓫꓳ ꓜꓲ ꓐꓯˍ ꓟ ꓠꓬ ꓟꓬꓱ ꓓꓳꓽ ꓙꓳˍ ꓟ ꓮꓽ ꓙꓵ ꓕꓯꓽ ꓢꓲ ꓟꓴˍ ꓟ ꓙꓵꓽ ꓪ ꓙꓳˍ ꓟ ꓞꓳ ꓒꓵꓽˍ ꓟ ꓡ ꓞꓳ ꓥ ꓠꓬ ꓙꓳ ꓒ ꓢꓷꓸ ꓒ ꓓꓻ ꓒ ꓒꓬꓱꓼ ꓡ ꓟ ꓙ ꓖꓴ ꓥ ꓪ ꓐꓰ ꓬꓲ ꓪꓴꓸ ꓕꓲ ꓘꓶꓽ ꓗꓪ ꓕꓱ ꓡꓱ ꓥꓳ꓿ ꓠꓬꓲ ꓘꓶꓽ ꓕꓲ ꓘꓶꓽ ꓠꓯꓸꓼ ꓗꓪ ꓞꓳ ꓡꓯꓸ ꓐꓴ ꓔꓯ ꓘꓶꓸ ꓖꓶˍ ꓟ ꓔꓯ ꓡꓳꓸ ꓠꓬꓹ ꓕꓯ ꓫꓱꓸ ꓤ ꓙꓽ ꓗꓴ ꓡꓯꓽ ꓘꓳ ꓐꓰ ꓐꓯˍ ꓡꓳ꓿ ꓕꓱ ꓟ ꓠꓬ 3 ꓕꓱ 3 ꓝꓲꓸ ꓗꓪ ꓥꓳꓽ ꓙꓱ 3 ꓕꓱ 3 ꓝꓲꓸ ꓗꓪ ꓫꓱꓸ ꓤ ꓠꓲꓹˍ ꓐꓰ ꓦ ꓡꓱ ꓐꓳˍ ꓟ ꓠꓬ ꓠꓴ ꓔꓯˍ ꓐꓰ ꓕꓽ ꓧꓹ ꓙꓰ ꓝꓲ꓾ ꓠꓴ ꓗꓶꓸ ꓝꓲꓸ ꓗꓪ ꓓꓱꓼ ꓔ꓾ ꓠꓴ ꓠꓲꓹ ꓟ ꓒꓬꓸ ꓗꓪ ꓐꓳ ꓔ ꓙꓳ꓿ ꓫꓱꓸ ꓤ ꓡꓯꓽ ꓘꓳˍ ꓟ ꓙꓽ ꓗꓴ ꓡꓯꓽ ꓘꓳˍ ꓟ ꓕꓲ ꓠꓱ ꓢꓴ ꓔꓯ ꓫꓱꓸ ꓤˍ ꓟ ꓣꓳ ꓒ ꓕꓲ ꓗꓪ ꓔꓬ ꓟ ꓬꓲꓼ ꓤ ꓠꓬꓲ ꓤ ꓔꓯ ꓫꓱꓸ ꓤ ꓙꓽ ꓗꓴ ꓠꓵ ꓠꓲꓹ ꓟꓳꓸ ꓖꓶˍ ꓟ ꓬꓲ ꓫꓵꓹ ꓙꓵꓽ ꓟ ꓥ ꓪ꓿ ꓕꓱ ꓡꓱ ꓥꓪ ꓙꓳˍ ꓟ ꓠꓬ ꓬꓲ ꓠꓽ ꓟꓽ ꓙꓳˍ ꓐꓷ꓾ ꓬꓲ ꓮꓽ ꓘꓶꓸ ꓠꓲꓹ ꓫꓵˍ ꓐꓷ꓿ ꓪꓴꓸ ꓠꓬꓲ ꓥꓪ ꓬꓲ ꓔꓯ ꓫꓱꓸ ꓤ ꓢꓲ ꓬꓲ ꓔꓯ ꓐꓱꓻ ꓖꓶˍ ꓐꓯ ꓕꓲ ꓫꓵꓽ ꓟ ꓥꓪ ꓟꓽ ꓥꓪ ꓮꓽ ꓟꓬꓹ ꓧꓪ ꓟꓴ ꓡꓰꓳ꓿ ꓥꓪ ꓠꓴꓽ ꓔꓯ ꓠꓯ ꓥꓪꓸ ꓧꓪꓽ ꓘꓶꓸ ꓙꓳ꓿ ꓖꓳ ꓕꓲ ꓦꓲ ꓟ ꓥꓪꓸ ꓧꓪꓽ ꓕꓲ ꓘꓰꓸ ꓡꓰ ꓟꓽ ꓙꓳˍ ꓐꓷ꓿ ꓪꓴꓸ ꓡꓰ ꓐꓯ ꓥ ꓬꓲ ꓔꓯ ꓫꓱꓸ ꓤ ꓥꓪꓸ ꓧꓪꓽ ꓕꓲ ꓘꓰꓸ ꓖꓶ ꓬꓰ꓿ ꓳꓸ ꓟ ꓠꓬ ꓫꓱꓸ ꓤ ꓙꓽ ꓗꓴˍ ꓟ ꓠꓲꓹ ꓟ ꓥ ꓡꓳ꓿ ꓠꓴ ꓢꓴ ꓔꓯ ꓫꓱꓸ ꓤ ꓙꓽ ꓗꓴˍ ꓠꓬ ꓟꓴꓽ ꓖꓪ ꓕꓳ ꓶ 41 ꓕꓱ 3 ꓝꓲꓸ ꓗꓪ ꓡꓳꓸ ꓠꓬ ꓕꓯ ꓠꓴ ꓘꓹ ꓛꓬ ꓗꓪ ꓠꓻ ꓓꓳꓽ ꓞꓹ ꓕꓯ ꓬꓰ-ꓧꓳ-ꓧꓪ ꓡꓰ ꓫꓱꓸ ꓤ ꓢꓲ ꓠꓴ ꓔꓯ ꓔꓴ ꓡ ꓝꓲˍ ꓥ ꓐꓯˍ ꓥ꓿ ꓟꓲ ꓠꓯ ꓕꓱ ꓟ ꓗꓪ ꓠꓬ ꓫꓸ ꓙꓵ ꓟꓶ ꓙꓵ ꓟ ꓮꓽ ꓟ ꓔꓯˍ ꓟꓲ ꓔꓳꓹ ꓜꓳꓽˍ ꓥꓳ꓿ ꓘꓹ ꓛꓬ ꓗꓪ ꓓꓳꓽ ꓞꓹ ꓐꓯˍ ꓟ ꓠꓬ ꓔꓴ ꓟꓽ ꓘꓴ ꓫꓵꓻ ꓘꓶꓽ ꓗꓪ ꓛꓲˍ ꓟ ꓟꓸ ꓟꓲ ꓬꓲ ꓟꓸ ꓟꓲ ꓥ ꓡꓳ꓿ ꓖꓳ ꓡꓱ ꓥ ꓟꓲ ꓠꓴ ꓫꓵꓻ ꓘꓶꓽ ꓗꓪ ꓛꓲˍ ꓥ ꓟꓲ ꓠꓴ ꓖꓶ ꓢꓴ ꓔꓯ ꓫꓱꓸ ꓤ ꓠꓬꓲ ꓪꓴ-ꓢ ꓖꓶ ꓠꓴ ꓔꓯ ꓟꓳꓻ ꓔꓯ ꓥꓪ ꓤ ꓕꓱ ꓟ ꓔꓯ ꓫꓱꓸ ꓤ ꓡꓯ ꓬꓲ ꓔꓯ ꓮ ꓟꓶ ꓔꓲ ꓮꓽ ꓖꓲ ꓝꓲ ꓠꓹ ꓟꓽ ꓔ ꓢꓲꓽ ꓐꓯ ꓢꓲ ꓠꓲ ꓠꓴ ꓔꓯ ꓓꓻ ꓡꓰ ꓢꓲ ꓥꓳ ꓐꓯˍ ꓟ ꓟꓴꓽ ꓖꓪ ꓕꓳ ꓶ 41 ꓕꓱ 3 ꓝꓲꓸ ꓗꓪ ꓐꓳ ꓔ ꓡꓳ꓿ ꓘꓹ ꓛꓬ ꓗꓪ ꓠꓻ ꓓꓳꓽ ꓞꓹ ꓕꓯ ꓬꓲ ꓡꓰ ꓠꓴ ꓔꓯ ꓔꓴ ꓡ ꓢꓲ ꓥꓳ꓾ ꓢꓯꓸ ꓡ ꓢꓲ ꓥꓳ꓾ ꓜꓶꓻ ꓙꓳ ꓡ ꓢꓲ ꓥꓳ꓾ ꓟꓽ ꓠꓹ ꓠꓹ ꓟ ꓒꓬꓽ ꓟ ꓗꓪ ꓐꓰ ꓠꓴ ꓔꓯ ꓚꓬꓴ ꓙ ꓥꓳ ꓐꓯˍ ꓟ ꓠꓴˍ ꓟꓲ ꓢꓴ ꓔꓯ ꓫꓱꓸ ꓤ꓾ ꓠꓴ ꓔꓯˍ ꓟꓲ ꓪꓴ-ꓢ ꓡꓰ ꓫꓱꓸ ꓤ ꓟ ꓘꓳ ꓣꓴ ꓟꓶ ꓡꓰˍ ꓥꓳ ꓐꓰ ꓜꓶꓻ ꓦꓬꓼ ꓠꓬꓲ ꓠꓯꓸꓼ ꓗꓪ ꓕꓱ ꓡꓱ ꓔꓳꓸ ꓫꓬꓼ ꓐꓷ꓿ ꓬꓲꓼ ꓤ ꓠꓬꓲ ꓤ ꓐꓴ꓾ ꓢ ꓘꓶꓽ ꓕꓲ ꓘꓶꓽ ꓗꓪ ꓞꓳ ꓡꓯꓸ ꓐꓴ ꓔꓯ ꓘꓶꓸ ꓖꓶˍ ꓟ ꓢ ꓘꓶꓽ ꓕꓲ ꓘꓶꓽ ꓗꓪ ꓠꓬ ꓪꓴ-ꓢ ꓔꓯ ꓓꓽ ꓪꓴꓸ ꓬꓰ ꓥꓳꓽ ꓙꓱ 3 ꓕꓱ 5 ꓝꓲꓸ 6 ꓝꓲꓸ ꓗꓪ ꓕꓱ ꓡꓱ ꓐꓳ ꓔ ꓡꓳ꓿ ꓠꓴ ꓠꓬ ꓕꓲ ꓠꓲꓹ ꓟ ꓡꓱꓸꓼ ꓬꓲꓼ ꓧꓳꓽ ꓧꓪꓽ ꓔꓯ ꓦ ꓡꓱ꓿ ꓠꓴ ꓚꓲꓸ ꓛꓬ ꓢꓷꓸ ꓠꓲꓹ ꓔꓯ ꓪꓽ ꓪꓴꓽ ꓕꓽ ꓘꓳ꓿ ꓠꓴ ꓬꓰˍ ꓟ ꓮꓽ ꓙꓵ ꓗꓪ ꓬꓲꓼ ꓧꓳꓽ ꓧꓪꓽ ꓔꓯ ꓢꓲ ꓒꓽ ꓣꓷꓠꓸ꓿ ꓖꓳ ꓡꓱ ꓠꓬ ꓬꓲ ꓡꓰ ꓠꓴ ꓔꓯ ꓙ ꓖꓴ ꓧꓳꓽ ꓟꓴ ꓖꓶ ꓡ ꓥꓳ꓿ ꓮ ꓡꓲ ꓥ ꓟꓲ ꓠꓴ ꓬꓰˍ ꓟ ꓟꓲ ꓠꓴ ꓓꓻ ꓡ ꓥ ꓟꓲ ꓒꓴ ꓙꓳ ꓡ ꓥ ꓟꓲ ꓢꓯꓼ ꓙꓳ ꓡ ꓥ ꓟꓲ ꓜꓽ ꓘꓹ ꓪꓽ ꓠꓬꓲ ꓒ ꓒꓬꓱꓼ ꓡ ꓥ ꓟꓲ ꓪꓴ-ꓢ ꓪꓴꓸ ꓠꓬꓲ ꓥꓳ꓿ ꓐꓹ ꓐ ꓪꓴ-ꓢ ꓥꓪ ꓠꓴꓽ ꓠꓽ ꓠꓴ ꓟꓲꓽ ꓙꓬ ꓗꓪ ꓮꓸ ꓫꓵ ꓡꓰ ꓟꓽ ꓥ꓿ ꓠꓴ ꓠꓽ ꓠꓴ ꓟꓲꓽ ꓙꓬ ꓗꓪ ꓠꓽ ꓥꓪ ꓠꓴꓽ ꓠꓽ ꓘꓴꓽ ꓦ ꓠꓱꓸ ꓦꓱꓽ ꓧꓶꓽˍ ꓡꓰ ꓓꓰ ꓥ ꓪ꓿ ꓳ ꓡꓱ ꓠꓬꓲ ꓠꓴ ꓔꓯ ꓮꓽ ꓘꓶꓹ ꓫꓸ ꓟꓳ ꓪ꓿ ꓥꓪ ꓠꓴꓽ ꓔꓯ ꓕꓱ ꓡꓱ ꓗꓹ ꓛꓲ ꓛꓲ ꓢꓯꓸ ꓔꓬ ꓝꓲ ꓡ ꓠꓬꓲ ꓐꓯˍ ꓟ ꓕꓱ ꓡꓱ ꓐꓰ ꓪꓴ-ꓢ ꓔꓯ ꓠꓻ ꓐꓽ ꓕꓲ ꓥꓳ ꓔ ꓥꓳ ꓐꓯ ꓠꓬ ꓪꓴ-ꓢ ꓔꓯ ꓓꓽ ꓪꓴꓸ ꓬꓰˍ ꓥꓳ ꓐꓯ ꓠꓬ ꓟꓴꓽ ꓖꓪ ꓕꓳ ꓶ 1 ꓕꓱ 2 ꓝꓲ ꓗꓪ ꓬꓲꓻ ꓧꓳꓽ ꓧꓪ ꓙꓵꓽ ꓗ ꓔꓯ ꓟꓳꓼ ꓡꓳ ꓢ ꓗꓪ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓒꓬꓽ ꓠꓲꓹ ꓛꓵ ꓛꓵ ꓬꓲ ꓓꓱꓽ ꓝꓲꓸ ꓗꓪ ꓢꓷꓹ ꓢꓷ ꓓꓱꓽˍ ꓟ ꓢꓲꓹ ꓜꓲˍ ꓡꓰ ꓐꓰ ꓪꓽ ꓠꓬꓲ ꓠꓬꓲꓸ ꓒꓬꓱꓼ ꓡ ꓝꓲˍ ꓥꓳ ꓙꓳ꓿ ꓬꓲ ꓒꓬꓽ ꓡꓰ ꓠꓲꓹ ꓛꓵ ꓬꓲ ꓢꓶꓽ ꓡꓰ ꓓꓱꓼ ꓡ ꓪꓽ ꓡꓰ ꓪꓽ ꓠꓬꓲ ꓧꓪꓽ ꓖꓳ ꓓꓱ ꓦ ꓖꓳ ꓓꓱ ꓗꓪ ꓕꓱ ꓡꓱ ꓗꓷ ꓡ ꓝꓲˍ ꓥ ꓐꓯˍ ꓟ ꓪꓴ-ꓢ ꓔꓯ ꓓꓽ ꓪꓴꓸ ꓬꓰ ꓢꓴ ꓠꓬ ꓫꓴ ꓡꓰ ꓓꓴ ꓞꓳꓹ ꓡꓰ ꓓꓴ ꓐꓬ ꓡꓰ ꓓꓴ ꓟꓽ ꓙꓳˍ ꓐꓯˍ ꓟ ꓬꓲ ꓟꓸ ꓟꓲ ꓕꓱ ꓗꓪ ꓥꓳ꓿ ꓞꓳ ꓡꓰ ꓐꓴ ꓔꓯ ꓘꓶꓸ ꓖꓶˍ ꓟ ꓡꓲꓸ ꓟ ꓕꓲ ꓐ ꓕꓽ ꓘꓶꓽ ꓘꓹ ꓐꓰ 5 ꓙꓱ 3 ꓕꓱ 7 ꓝꓲꓸ 8 ꓝꓲꓸ ꓗꓪ ꓐꓳ ꓔ ꓡꓳ꓿ ꓕꓽ ꓘꓶꓽ ꓘꓹ ꓥꓶˍ ꓟ ꓔꓯ ꓐꓰ ꓧꓹ ꓙꓰ ꓠꓴ ꓓꓻ ꓡꓰ ꓓꓴ ꓠꓯ ꓞꓲꓽ ꓥꓳ꓿ 5 ꓙꓱ 3 ꓕꓱ 7 ꓝꓲꓸ 8 ꓝꓲꓸ ꓗꓪ ꓕꓲ ꓕꓳ ꓶ ꓠꓲ ꓠꓴ ꓚꓲꓸ ꓛꓬ ꓔꓯ ꓙꓽ ꓗꓴꓸ ꓠꓲꓹ ꓙꓳ ꓢꓴ ꓕꓽ ꓚꓬꓹ ꓬꓲꓻ ꓧꓳꓽ ꓧꓪꓽ ꓔꓯ ꓙꓳ ꓒꓵꓽ ꓢꓲ ꓥꓶˍ ꓟ ꓔꓯ ꓐꓰ ꓧꓹ ꓙꓰ꓿ ꓠꓴ ꓖꓳ ꓡꓱ ꓬꓰˍ ꓠꓬ ꓠꓴ ꓖꓳ ꓓꓱ ꓔꓯ ꓓꓻ ꓡꓰ ꓓꓴ ꓠꓯ ꓞꓲꓼ ꓥꓳ꓿ ꓠꓴ ꓪꓴꓽ ꓔꓳ ꓔꓯ ꓢꓯꓼ ꓙꓳ ꓡ ꓓꓴ ꓠꓯ ꓟꓲ ꓥꓳ꓿ ꓠꓴ ꓧꓪꓽ ꓖꓳ ꓓꓱ ꓔꓯ ꓠꓻ ꓓꓴ ꓔꓯ ꓫꓬꓻ ꓡꓰ ꓓꓴ ꓠꓯ ꓞꓲꓼ ꓟꓽ ꓘꓶꓽ ꓘꓹ ꓟ ꓪꓴ-ꓢ ꓟꓲꓽ ꓙꓬ ꓗꓪ ꓙꓽ ꓣꓳˍ ꓟ ꓠꓬ ꓪꓴꓸ ꓡꓰ ꓥ ꓐꓱ ꓫꓵꓽ ꓖꓴ꓿ ꓠꓴ ꓪꓴꓽ ꓔꓳ ꓘꓱꓹ ꓡꓰˍ ꓐꓰ ꓗꓹ ꓟ ꓪꓴꓽ ꓔꓳ ꓔꓯ ꓔꓲꓹ ꓡ ꓓꓴ ꓢꓯꓼ ꓙꓳ ꓡ ꓓꓴ ꓠꓯ ꓞꓲꓼ ꓠꓯ ꓟꓲ ꓥ ꓪ꓿ ꓖꓳ ꓠꓬꓲ ꓚꓲ ꓛꓬ ꓢꓯꓼ ꓪꓽ ꓔꓯ ꓟꓽ ꓦ ꓡꓱ ꓪꓴ-ꓢ ꓔꓯ ꓪꓽ ꓪꓴꓽ ꓘꓳ ꓢꓴ ꓪꓴ-ꓢ ꓠꓯꓸꓼ ꓗꓪ ꓙ ꓣꓳꓽ ꓢꓴ ꓕꓯꓽ ꓢꓲ ꓗꓪ ꓠꓬ ꓪꓽ ꓬꓲ ꓖꓳ ꓡꓱ ꓓꓻ ꓡ ꓓꓴ ꓠꓯ ꓞꓲꓼ ꓪꓴꓽ ꓔꓳ ꓢꓯꓼ ꓙꓳ ꓡ ꓓꓴ ꓠꓯ ꓟꓲ ꓥ ꓪ ꓐꓰ ꓪꓴ-ꓢ ꓕꓳ ꓶ ꓗꓪ 5 ꓙꓱ 3 ꓕꓱ 7 ꓝꓲꓸ 8 ꓝꓲꓸ ꓗꓪ ꓐꓳ ꓔ ꓡꓳ꓿ ꓖꓳ ꓡꓱ ꓥ ꓟ ꓑꓶꓸ ꓓꓴ ꓪꓴ-ꓢ ꓡꓰ ꓣꓳ ꓔꓯ ꓬꓲ ꓠꓯꓸꓼ ꓗꓪ ꓬꓲ ꓟꓲꓽ ꓙꓬ ꓗꓪ ꓒꓵꓽ ꓒꓵꓽˍ ꓡꓰ ꓛꓲ ꓝꓲꓸ ꓖꓶ ꓢꓲ ꓙ ꓣꓳꓽ ꓣꓳˍ ꓡꓰ ꓬꓲ ꓔꓯ ꓥꓳ ꓡꓳꓸ ꓪꓽ ꓪꓴꓽ ꓘꓳꓹ ꓔꓯ ꓕꓯ ꓪꓴ-ꓢ ꓠꓬ ꓠꓴ ꓔꓯ ꓢꓯꓼ ꓙꓳ ꓬꓲꓼ ꓡ ꓝꓲˍ ꓥꓳ꓿ ꓪꓴꓽ ꓔꓳ ꓛꓱꓼ ꓡꓰ ꓝꓲ ꓑꓲ ꓡ ꓥ ꓟꓲ ꓪꓴꓽ ꓔꓳ ꓢꓳꓽ ꓡꓰ ꓝꓲ ꓑꓲ ꓡ ꓥ ꓟꓲ ꓞꓳ ꓟꓳꓽ ꓮꓽ ꓘꓶꓸ ꓟꓳꓽ ꓡ ꓢꓴ ꓠꓬ ꓪꓴꓽ ꓔꓳ ꓟ ꓮꓸ ꓙꓰ ꓟ ꓖꓴ ꓡꓰ ꓢꓲ ꓠꓲ ꓛꓱꓼ ꓛꓱꓼ ꓐꓯ ꓠꓲ ꓕꓲ ꓗꓪ ꓑ ꓬꓰ ꓐꓰ ꓕꓲ ꓗꓪ ꓘꓱꓹ ꓕꓲ ꓖ ꓠꓬꓲ ꓑ ꓬꓰ ꓐꓰ ꓠꓬꓲ ꓘꓱꓹ ꓖ ꓙꓲ ꓠꓲꓽ ꓢꓯꓼ ꓟ ꓟꓽ ꓙꓳ ꓜꓲꓽ ꓠꓲ ꓢꓯꓼ ꓟ ꓟꓽ ꓙꓳ꓿ ꓬꓲ ꓙꓳ ꓗꓸ ꓔ ꓬꓲ ꓘꓴ ꓔꓱꓼ ꓗ ꓬꓰ ꓪ ꓡꓰ ꓞꓳ ꓟꓳꓽ ꓠꓯ ꓕꓱ ꓔ ꓚꓰꓼ ꓠꓴ ꓪꓴꓽ ꓔꓳ ꓔꓯ ꓢꓯꓼ ꓙꓳ ꓡ ꓝꓲ ꓓꓴ ꓪꓵꓽ ꓔꓳ ꓛꓱꓹ ꓬꓰˍ ꓟ ꓔꓯˍ ꓟꓲ ꓢꓯꓼ ꓪꓽ ꓧꓳꓽ ꓖꓶ ꓢꓴ ꓪꓴ-ꓢ ꓥ ꓐꓰ ꓐꓯ ꓠꓲꓹ ꓫꓵˍ ꓟ ꓥ ꓪ꓿ ꓖꓳ ꓡꓱ ꓠꓬꓲ ꓪꓴ-ꓢ ꓠꓯꓸꓼ ꓗꓪ ꓮ ꓕꓯˍ ꓟꓲ ꓙ ꓣꓳꓽ ꓣꓳˍ ꓡꓰ ꓢꓯꓸ ꓔꓬ ꓕꓯ ꓕꓱ ꓡꓱ ꓥꓳ꓿ ꓞꓳ ꓡꓰ ꓐꓴ ꓔꓯ ꓘꓶꓻ ꓖꓶˍ ꓟ ꓥꓪꓽ ꓟ ꓕꓲ ꓟ ꓗꓪ ꓠꓬ ꓟꓶˍ ꓟ ꓪꓴ-ꓢ ꓔꓯ ꓔꓲ ꓖꓶ꓿ ꓕꓱ ꓟ ꓠꓬ 3 ꓕꓱ 9 ꓝꓲꓸ 10 ꓝꓲꓸ ꓗꓪ ꓐꓳ ꓔ ꓡꓳ꓿ ꓠꓴ ꓐꓳ ꓶ ꓡꓰ ꓬꓰ-ꓧꓳ-ꓧꓪ ꓔꓯ ꓣꓱꓽ ꓙ꓿ ꓬꓲ ꓪꓴꓸ ꓟꓲ ꓡ ꓟ ꓤ ꓪꓴꓽ ꓡꓳ ꓪꓴꓽ ꓬꓲ ꓔꓯ ꓔꓲ ꓖꓶ꓿ ꓖꓳ ꓡꓱ ꓠꓬ ꓠꓴ ꓜ ꓗꓹ ꓗꓪ ꓜꓽ ꓖꓴ ꓟꓽ ꓓ ꓐꓲ ꓡꓰˍ ꓥꓳ꓿ ꓠꓴ ꓬꓲꓻ ꓪꓴꓻ ꓗꓪˍ ꓟꓲ ꓛꓱꓼ ꓡꓱꓼ ꓙꓵ ꓫꓵꓸ ꓐꓲ ꓡꓰˍ ꓥꓳ꓿ ꓪꓴꓸ ꓟ ꓠꓬ ꓣꓳ ꓧꓪ ꓜꓽ ꓧꓪ ꓓꓳˍ ꓟ꓾ ꓬꓰ ꓜꓽ ꓬꓰ ꓓꓳˍ ꓟ꓾ ꓒꓴ ꓜꓽ ꓫꓵꓻ ꓜꓽ ꓚꓱꓹ ꓮꓽ ꓙꓵ ꓧꓪ ꓥ ꓟꓲ ꓬꓲ ꓪꓴꓸ ꓟꓲ ꓡ ꓟ ꓪꓴ-ꓢ ꓔꓯ ꓕꓱ ꓟ ꓠꓬ ꓥꓪ ꓠꓴꓽ ꓞꓳ ꓟꓳꓽ ꓦꓬꓼ ꓠꓬꓲ ꓗꓪ ꓮꓽ ꓘꓶꓻ ꓬꓰ ꓟꓸ ꓪꓴꓽ ꓡ ꓥ꓿ ꓞꓳ ꓟꓳꓽ ꓦꓬꓼ ꓠꓬꓲ ꓗꓪ ꓠꓬ ꓮꓽ ꓑꓴ ꓟ ꓬꓲ ꓪꓴꓸ ꓕꓲ ꓟ ꓬꓲ ꓟꓶꓽ ꓚꓳꓹ ꓤ ꓢꓲꓽ ꓡ ꓥꓳ ꓐꓯ ꓥꓳ ꓐꓯ ꓠꓬ ꓢꓲ ꓗꓸ ꓟ ꓢꓲ ꓡꓲꓽ ꓟ ꓕꓲ ꓕꓷꓹ ꓢ ꓦ꓿ ꓳꓸ ꓟ ꓟꓽ ꓧꓼ ꓔ ꓐꓳ ꓠꓽ ꓠꓲ ꓠꓲꓸ ꓐꓯ ꓕꓲ ꓢꓶꓽ ꓡꓰ ꓧꓼ ꓟꓽ ꓓ ꓧꓼ ꓟꓽ ꓐꓯ ꓓꓶꓽ ꓡ ꓪ꓿ ꓮꓸ ꓫꓵ ꓪꓴꓸ ꓠꓬ ꓬꓲ ꓪꓴꓸ ꓟ ꓪꓴ-ꓢ ꓔꓯ ꓡꓯꓼ ꓙꓱ ꓢꓲꓽ ꓔ ꓥ꓾ ꓟꓸ ꓒ ꓔꓯ ꓡꓯꓼ ꓙꓱ ꓢꓲ ꓠꓲ ꓟꓸ ꓒ ꓠꓲ ꓪꓽ ꓘꓴ ꓝꓲ ꓔ ꓥ ꓐꓯ ꓠꓲ ꓬꓲ ꓫꓵꓹ ꓙꓬ ꓪꓴꓸ ꓡꓰ ꓐꓯ꓿ ꓙꓱꓽ ꓤ ꓐꓯ ꓖꓶ ꓮꓸ ꓫꓵ ꓐꓯ ꓖꓶ ꓬꓲ ꓪꓴꓸ ꓕꓲ ꓟ ꓟ ꓪꓴꓸ ꓡꓰ ꓪꓴꓸ ꓡꓰ ꓮꓽ ꓠꓱ ꓙꓲꓽ ꓗ ꓦꓬꓼ ꓠꓬꓲ ꓗꓪ ꓪꓴꓸ ꓡꓰ ꓠꓯ ꓖꓳ ꓡꓱ ꓥ ꓟꓲ ꓮ ꓟꓶ ꓣꓱꓽ ꓛꓰ ꓦꓬꓼ ꓠꓬꓲ ꓗꓪ ꓖꓳ ꓡꓰ ꓪꓴ-ꓢ ꓠꓽ ꓪꓴꓸ ꓟ ꓔꓯ ꓠꓲ ꓖꓶ ꓠꓲꓽ ꓒꓴˍ ꓥꓳ ꓡꓯ꓾ ꓠꓲꓽ ꓒꓴˍ ꓥꓳ꓿ ꓖꓳ ꓡꓱ ꓥ ꓟ ꓑꓶꓸ ꓓꓴ ꓪꓴꓸ ꓡꓰ ꓪꓴꓸ ꓡꓰ ꓪꓴꓸ ꓡꓰ ꓬꓰ-ꓢꓴ ꓟ ꓐꓱ ꓶ ꓠꓽ ꓠꓲ ꓜꓶꓻ ꓦꓬꓼ ꓠꓬꓲ ꓥ ꓕ ꓑꓳꓸ ꓗꓪ ꓦꓰꓼ ꓟꓷꓼ ꓦꓰꓼ ꓙꓬ ꓫꓸ ꓙꓵ ꓟꓶꓽ ꓙꓵ ꓓꓴ ꓮꓽ ꓘꓶꓸ ꓟꓽ ꓔꓳꓹ ꓜꓳꓽˍ꓿ ꓥꓪ ꓠꓴꓽ ꓮꓽ ꓐꓽ ꓐꓴ ꓕꓲ ꓦꓲ ꓟ ꓖꓶ ꓖꓳ ꓡꓱ ꓬꓰ ꓗꓹ ꓠꓬꓽ ꓢꓲ ꓠꓲ ꓜꓽ ꓟ ꓮꓽ ꓡ ꓟ ꓡ ꓓꓴ ꓬꓲ ꓪꓴꓸ ꓐꓯ ꓓꓽ ꓠꓽ ꓖꓳ ꓦꓲ ꓟ ꓡꓰ ꓖꓶ ꓜꓽ ꓟ ꓓꓰꓽ ꓡ ꓪ ꓕꓲ ꓦꓲ ꓟ ꓜꓽ ꓪꓴꓸ ꓡꓰ ꓮꓽ ꓟꓬꓹ ꓪꓴꓸ ꓡꓰ ꓖꓶ ꓖꓶ ꓩꓴꓸ ꓫꓵꓽ ꓖꓶ ꓮꓽ ꓘꓶꓽ ꓢꓲ ꓜꓽ ꓜꓰꓻ ꓓꓳ ꓜꓰꓻ ꓡꓰ ꓢꓲ ꓢꓳꓽ ꓔꓯ ꓖꓶ ꓐꓱ ꓖꓶ ꓓꓴ ꓙꓳ ꓫꓵꓽ꓿ ꓳꓸ ꓟ ꓠꓬ ꓥꓪ ꓠꓴꓽ ꓜꓶꓻ ꓗꓪ ꓞꓳ ꓟꓳꓽ ꓠꓲꓹ ꓪꓴꓸ ꓡꓰ ꓬꓰ ꓟꓸ ꓟꓸ ꓠꓲ ꓬꓲ ꓪꓽ ꓜꓶꓻ ꓗꓪ ꓥ ꓟꓲ ꓮꓽ ꓐꓽ ꓐꓴ ꓜꓶꓻ ꓗꓪ ꓠꓽ ꓪꓴꓸ ꓡꓰ ꓦꓰꓼ ꓟꓷꓼ ꓦꓰꓼ ꓙꓬ ꓟ ꓮ ꓕꓯꓹ ꓟꓽ ꓔꓳꓹ ꓜꓳꓽ ꓠꓬꓲ ꓬꓲ ꓖꓳ ꓡꓱ ꓔꓲ ꓠꓲ ꓡꓳꓸ ꓡꓰ ꓛꓳꓽ ꓒꓯꓹ ꓔꓯ ꓖꓶ ꓖꓶ ꓗꓪ ꓛꓲ ꓕꓱ ꓡꓱ ꓶꓼ ꓤ ꓫꓱꓹ ꓤ ꓙꓳ ꓫꓬꓼ ꓐꓷ꓿ ꓖꓳ ꓡꓱ ꓥ ꓟ ꓑꓶꓸ ꓓꓴ ꓟꓶˍ ꓟ ꓗꓪ ꓐꓰ ꓪꓴ-ꓢ ꓔꓯ ꓬꓲ ꓪꓴꓸ ꓕꓱ ꓡꓱ ꓡꓯꓼ ꓙꓱ ꓡ ꓕꓽ ꓪꓴꓸ ꓡꓰ ꓔꓲ ꓶꓼ ꓛꓳ ꓫꓱꓹ ꓛꓳ ꓐꓷˍ꓿ ꓕꓲ ꓧꓪꓹ ꓕꓲ ꓧꓪꓹ ꓓꓵꓽ ꓙꓽ ꓕꓽ ꓥꓪ ꓠꓴꓽ ꓖꓳ ꓡꓱ ꓖꓶ ꓬꓰ ꓠꓬꓲ ꓫꓵꓽ ꓥꓳ꓿ ꓮꓽ ꓠꓲꓹ ꓫꓵ ꓠꓲꓹ ꓘꓳꓼ ꓫꓵꓽ ꓬꓲ ꓪꓴꓸ ꓕꓲ ꓦ ꓟ ꓔꓯ ꓬꓲ ꓪꓴꓸ ꓟꓶ ꓡ ꓟ ꓮꓸ ꓫꓵ ꓐꓯ ꓡꓰ ꓥ ꓡꓰ ꓥ꓾ ꓒꓴ ꓐꓯ ꓡꓰ ꓥ ꓡꓰ ꓥ꓾ ꓪꓴꓸ ꓡꓰ ꓮꓽ ꓙꓵ ꓥꓪ ꓠꓴꓽ ꓖꓶ ꓟꓽ ꓣꓱꓽ꓿ ꓮꓽ ꓙꓵ ꓪꓴꓸ ꓡꓰ ꓔꓲ ꓖꓶ ꓠꓬꓲ ꓕꓽ ꓪꓴꓸ ꓔꓲ ꓘꓳꓼ ꓟ ꓗꓪ ꓠꓽ ꓠꓴ ꓮꓸ ꓫꓵ ꓗꓪ ꓥ ꓟꓲ ꓟꓽ ꓙꓳ ꓔꓶ ꓗ ꓣꓱꓽ ꓫꓵꓽ ꓠꓽ ꓮ ꓕꓽ ꓡꓰ ꓟꓽ ꓙꓳ꓿ ꓪꓴꓸ ꓡꓰ ꓪꓴ-ꓢ ꓕꓳ ꓶ ꓗꓪ ꓐꓯˍ ꓟ ꓠꓽ ꓜꓻ ꓠꓬꓲ ꓕꓽ ꓢꓲ ꓢꓷꓸ ꓪ ꓓꓻ꓾ ꓟꓽ ꓜꓻ ꓠꓬꓲ ꓕꓽ ꓢꓷꓸ ꓟꓽ ꓟꓶ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓗꓪ ꓐꓯ ꓔ ꓟ ꓡꓰ ꓐꓰ ꓠꓴ ꓥ ꓟꓲ ꓥꓪ ꓥ ꓟꓲ ꓙꓲˍ ꓕꓯ ꓠꓴ ꓜꓶꓻ ꓠꓯꓸꓼ ꓗꓪ ꓥ ꓟꓲ ꓶꓼ ꓤ ꓫꓱꓹ ꓤ ꓕꓱ ꓟ ꓞꓲꓽ ꓡꓰ ꓚꓱꓹ ꓟꓽ ꓙꓳˍ ꓐꓯ ꓠꓴ ꓟ ꓢꓲꓽ ꓫꓬ ꓔꓳ ꓗꓪ ꓐꓯ ꓔ ꓟ ꓐꓯ ꓘꓶꓽ ꓠꓬ ꓕꓱ ꓡꓱ ꓥ ꓐꓷ꓿ ꓬꓲ ꓪꓴꓸ ꓟꓲ ꓡ ꓟ ꓪꓴ-ꓢ ꓔꓯ ꓔꓲ ꓖꓶ ꓠꓹ ꓟ ꓟꓲ ꓣꓳ ꓚꓱꓹ ꓫꓵꓽ ꓥ ꓐꓷ ꓐꓰ ꓤ ꓡꓯꓸ ꓟꓶꓽ ꓡꓯꓸ ꓔꓯ ꓞꓳ ꓡꓯꓸ ꓤ ꓐꓴ ꓜꓶꓻ ꓗꓪ ꓗꓹ ꓛꓲ ꓙꓳ ꓢ ꓦꓬꓼ ꓠꓬꓲ ꓗꓳꓸ ꓪ ꓠꓹ ꓟ ꓟꓸ ꓡꓳ ꓫꓵꓽ ꓥ ꓐꓷ꓿ ꓟ-ꓕꓲ 22 ꓕꓱ 21 ꓝꓲꓸ ꓗꓪ ꓡꓳꓸ ꓠꓬꓲ ꓕꓯ ꓬꓰ-ꓢꓴ ꓠꓲꓹ ꓥ ꓟꓲ ꓢꓲꓹ ꓢ ꓔꓯꓸ ꓟ ꓠꓬ ꓢꓲꓹ ꓢ ꓔꓯ ꓖꓶ꓾ ꓪꓴ-ꓢ ꓔꓯꓸ ꓟ ꓠꓬ ꓪꓴ-ꓢ ꓔꓯ ꓖꓶ ꓐꓰ ꓟꓹ ꓔ ꓟ ꓪꓴꓸ ꓗꓪ ꓙꓳˍ ꓥ꓿ ꓛꓳꓽ ꓘꓶꓽ ꓕꓲ ꓘꓶꓽ ꓞꓳ ꓡꓯꓸ ꓐꓴ ꓔꓯ ꓘꓶꓸ ꓖꓶˍ ꓟ ꓛꓳꓽ ꓟ ꓕꓲ ꓟ ꓗꓪ ꓠꓬ ꓟꓸ ꓙꓽ ꓟꓶˍ ꓕꓯ ꓗꓹ ꓛꓲ ꓕꓱ ꓟ ꓠꓬ 3 ꓕꓱ 5 ꓙꓱ 3 ꓕꓱ 11 ꓝꓲꓸ 12 ꓝꓲꓸ ꓗꓪ ꓐꓳ ꓔ ꓡꓳ꓿ ꓥꓪ ꓤꓽꓳ ꓬꓰ ꓧꓳꓽ ꓧꓪꓽ ꓡꓰ ꓟꓸ ꓙꓽˍ ꓟ ꓔꓯ ꓟꓳꓻ ꓟꓽ ꓟꓵ ꓕꓽ ꓬꓰ꓿ ꓬꓲ ꓕꓽ ꓘꓶꓽ ꓔꓯ ꓕꓽ ꓠꓲꓹ ꓜꓲ꓿ ꓬꓲ ꓠꓲꓹ ꓒꓴˍ ꓟ ꓤ ꓔꓯ ꓠꓬ ꓐꓹ ꓐ ꓡꓰ ꓟꓸ ꓙꓽˍ ꓟ ꓡꓰ ꓐꓰ ꓬꓰ ꓧꓳꓽ ꓧꓪꓽˍ ꓟꓲ ꓬꓲ ꓠꓲꓹ ꓠꓵ ꓢꓴ ꓔꓯ ꓟꓸ ꓙꓽˍ ꓥꓳ꓿ ꓠꓬꓲꓸ ꓟꓲ ꓣꓳ ꓤ ꓣꓳ ꓠꓱ ꓦꓵꓻ ꓤ ꓢꓴ ꓮꓽ ꓟꓬꓽ ꓟꓬ ꓙꓳˍ꓿ ꓥ ꓤ ꓠꓱ ꓔꓯ ꓓꓶꓽˍ ꓕꓯ ꓮꓸ ꓫꓵ ꓪꓴꓸ ꓠꓬꓲ ꓓꓶꓽ ꓥ꓿ ꓥ ꓤ ꓠꓱ ꓠꓬ ꓐꓲ ꓓꓳ ꓡꓰ ꓗꓪ ꓛꓲ ꓮꓽ ꓐꓽˍ ꓟ ꓠꓲ ꓑꓱꓽ ꓔ ꓠꓴ ꓟ ꓮꓸ ꓫꓵ ꓪꓴꓸ ꓠꓬꓲ ꓑꓱꓽ ꓔ ꓥ꓿ ꓕꓱ ꓟ ꓓꓵꓽ ꓙ ꓠꓬꓲˍ ꓕꓯ ꓥ ꓤ ꓕꓱ ꓟ ꓐꓬ ꓡꓰ ꓝꓲ ꓞꓳ ꓟꓶ ꓞꓳ ꓛꓲ ꓒꓬꓱ ꓡ ꓝꓲ ꓮꓸ ꓫꓵ ꓡꓰ ꓢꓳ ꓙꓱꓽ ꓗꓪ ꓗꓷ ꓝꓲ ꓣꓱꓽ ꓟꓽ ꓬꓯꓼ ꓟ ꓗꓷ ꓡꓰ ꓝꓲ ꓐꓯ ꓢꓲ ꓠꓽ ꓮꓽ ꓐꓽˍ ꓟ ꓠꓽ ꓡꓰ ꓕꓲ ꓣꓳ ꓡꓰ ꓟꓽ ꓓꓵꓽ ꓙ꓿ ꓥ ꓤ ꓠꓱ ꓕꓱ ꓟ ꓠꓽ ꓠꓲ ꓢꓳ ꓓꓯꓽ ꓢ ꓣꓳ ꓢꓷꓸ ꓡ ꓝꓲ ꓮꓽ ꓙꓵ ꓓꓯꓽ ꓢ ꓣꓳ ꓟꓲ ꓓꓳꓽ ꓙꓳ ꓢꓴ ꓔꓲ ꓒꓬꓱꓼ ꓡ ꓝꓲ ꓓꓻ ꓒ ꓢꓲ ꓒ ꓒꓬꓱꓼ ꓡ ꓝꓲ ꓗꓳꓸ ꓒ ꓓꓻ ꓒ ꓒꓬꓱꓼ ꓡ ꓝꓲ ꓮꓸ ꓟꓲꓽ ꓕꓱ ꓟ ꓕꓱ ꓡꓱ ꓙꓻ ꓡ ꓝꓲ ꓐꓯ ꓢꓲ ꓮꓽ ꓐꓽˍ ꓟ ꓠꓽ ꓕꓱ ꓡꓱ ꓠꓲꓹ ꓟ ꓠꓯꓸꓼ ꓗꓪ ꓠꓬ ꓥ ꓤ ꓠꓱ ꓐꓴ ꓔꓯ ꓓꓻ ꓡ ꓜꓳꓽ ꓡ ꓝꓲ ꓪꓴꓽ ꓡ ꓢꓷꓸ ꓡ ꓝꓲ ꓐꓯ ꓢꓲ ꓠꓲ ꓟꓸ ꓟꓽ ꓠꓸ ꓕꓯ ꓓꓶꓽ ꓐꓯ ꓟꓽ ꓓ ꓕꓯ ꓓꓶꓽ ꓬꓲ ꓖꓳ ꓡꓱ ꓓꓶꓽ ꓔꓬ ꓓꓴ ꓟ ꓥ ꓪ꓿ ꓪꓴ-ꓢ ꓥ ꓟꓲ ꓬꓲ ꓤ ꓬꓲ ꓠꓱ ꓔꓯ ꓠꓽ ꓮ ꓡꓲ ꓥ ꓟꓲ ꓢꓴ ꓠꓯꓸ ꓘꓪ ꓕꓽ ꓗꓷ ꓡꓰ ꓝꓲ ꓓꓻ ꓢꓴ ꓢꓷꓸ ꓢꓴ ꓪꓴꓽ ꓡ ꓟꓴ ꓡ ꓢꓴ ꓒꓬꓱꓼ ꓡ ꓝꓲ ꓐꓯ ꓢꓲ ꓠꓲ ꓬꓲ ꓠꓴ ꓬꓰ ꓟꓽ ꓜꓳꓽˍ ꓕꓯ ꓠꓴ ꓔꓯˍ ꓟꓲ ꓥꓪ ꓔꓯˍ ꓟꓲ ꓓꓶꓽ ꓡ ꓥꓳ ꓐꓰ ꓢꓷꓸ ꓠ ꓗꓹ ꓡꓳ꓿ ꓮꓽ ꓠꓱ ꓬꓲ-ꓢꓷ-ꓡꓰ ꓡ ꓞꓳ ꓐꓴ ꓔꓯ ꓠꓬ ꓮꓽ ꓘꓶꓸ ꓓꓶꓽ ꓥ꓿ ꓮꓸ ꓫꓵ ꓪꓴꓸ ꓠꓬꓲ ꓪꓴ-ꓢ ꓙꓵꓽ ꓗ ꓔꓯ ꓟꓽ ꓛꓳ ꓢꓴ ꓑꓸ ꓡꓲꓽ ꓢꓲ ꓐꓰ ꓬꓰ-ꓫꓲ-ꓕꓷ ꓢꓲ ꓟ ꓐꓬꓱꓽ ꓔꓯ ꓪꓴꓸ ꓓꓵ ꓕꓱ ꓖꓰ ꓕꓯ ꓛꓴꓽ ꓙꓳ ꓢꓴ ꓔꓯ ꓢꓯꓼ ꓙꓳ ꓡ ꓢꓴ ꓔꓯ ꓮꓽ ꓙꓵ ꓚꓳ ꓑꓸ ꓡꓰ ꓬꓰ ꓢꓲ ꓖꓳ ꓗꓷ ꓗꓸ ꓠꓯꓸ ꓚꓳ ꓑꓸ ꓬꓰ ꓟꓽ ꓘꓴ ꓡ ꓐꓯ ꓠꓲꓹ ꓟ ꓡꓶꓸ ꓪꓳ ꓬꓲꓼ ꓧꓳꓽ ꓧꓪꓽ ꓪꓴ-ꓢꓺꓳ ꓐꓯ ꓡ ꓐꓯ ꓬꓲ ꓪꓽ ꓔꓯ ꓚꓬꓴ ꓙ ꓢꓴ ꓠꓯꓸ ꓐꓯ ꓟꓴ ꓫꓬꓹ ꓒ ꓕꓳ ꓶ ꓗꓪ ꓵ ꓔꓬ ꓕꓽ ꓥꓪ ꓠꓴꓽ ꓮꓽ ꓘꓶꓸ ꓵ ꓟꓶˍ ꓥ꓿ ꓐꓯ ꓟꓴ ꓫꓬꓹ ꓒ ꓕꓳ ꓶ ꓗꓪ ꓪꓴꓸ ꓗꓪ ꓡꓲ ꓗ ꓐꓯ ꓤ ꓘꓹ ꓒ ꓕꓲ ꓟ ꓓꓳ ꓡ ꓪ꓿ ꓳ ꓣꓳ ꓟ ꓠꓲ ꓧꓶꓽ ꓗꓪ ꓕꓳ ꓛꓳꓽ ꓙꓳ ꓢꓴ ꓡꓯꓼ ꓒꓯꓹ ꓗꓪ ꓐꓰ ꓚꓬꓴ ꓓꓳ ꓡ꓿ ꓳ ꓡꓱ ꓐꓯ ꓕꓲ ꓝꓲꓸ ꓥꓳ ꓐꓯ ꓗꓹ ꓛꓲ ꓛꓲ ꓬꓲ ꓪꓽ ꓖꓶ ꓢꓲ ꓡꓲ ꓡꓲ ꓥ ꓑꓸ ꓡꓲ ꓢꓲ ꓔꓯ ꓖꓶ ꓪꓴꓸ ꓓꓵ ꓟꓽ ꓕꓵꓼ꓿ ꓗꓸ ꓠꓯꓸ ꓟꓲ ꓡꓲ ꓡꓲ ꓗꓹ ꓬꓰ ꓐꓯ ꓖꓪ ꓠꓲꓽ ꓤ ꓢꓲ ꓤ ꓔꓯ ꓔꓯ ꓪꓴꓸ ꓓꓵ ꓕꓵꓼ ꓬꓰ ꓪ꓿ ꓪꓴ-ꓢ ꓔꓯ ꓧꓹ ꓔꓲ ꓪ꓿ ꓪꓴꓸ ꓕꓽ ꓕꓲ ꓧꓳ ꓟꓸ ꓙꓽ ꓢꓴ ꓟ ꓝꓲ ꓩꓴ ꓡ ꓪꓴꓸ ꓡꓲ ꓬꓰ ꓚꓰꓼ ꓐꓷ꓿ ꓠꓬꓲꓸ ꓟꓲ ꓣꓳ ꓘꓴ ꓜꓲ ꓞꓳ ꓗꓪ ꓥ ꓟꓲ ꓪꓴ-ꓢ ꓠꓲꓹ ꓡꓶꓽ ꓟꓽ ꓛꓳ ꓕꓯ ꓣꓳ ꓔꓯ ꓥ ꓟꓲ ꓠꓴ ꓕꓱ ꓡꓱ ꓬꓰ ꓟꓽ ꓓ ꓡꓯ ꓐꓯ ꓢꓲ ꓠꓲ ꓣꓳ ꓔꓯ ꓥ ꓟꓲ ꓟꓸ ꓙꓽ ꓟ ꓙꓳ ꓡ ꓘꓴ ꓥ꓿ ꓮꓽ ꓐ ꓡꓰ ꓤ ꓠꓱ ꓐꓴ ꓔꓯ ꓟꓸ ꓟ ꓡꓰ ꓐꓰ ꓪꓴ-ꓢ ꓥ ꓟꓲ ꓣꓳ ꓔꓯ ꓟꓸ ꓡ ꓥꓳ꓿ ꓖꓳ ꓡꓱ ꓠꓬ ꓣꓳ ꓠꓬ ꓮꓽ ꓐ ꓙꓳˍ ꓐꓷ ꓐꓰ ꓥꓳ ꓡꓳꓸ ꓓꓴ ꓙꓳˍ ꓟ ꓐꓰ ꓕꓲ ꓡꓰ ꓠꓲꓹ ꓘꓪ ꓫꓵ ꓫꓵ ꓓꓵꓽ ꓙ ꓒꓳꓹ ꓬꓲꓼ ꓡ ꓠꓲꓹ ꓟ ꓡꓶꓸ ꓡ ꓐꓯˍ ꓟ ꓬꓲ ꓟꓸ ꓟꓲ ꓥꓳ꓿ ꓞꓳ ꓡꓯꓸ ꓐꓴ ꓔꓯ ꓧꓶꓸ ꓖꓶˍ ꓟ ꓫꓵꓽ ꓟ ꓕꓲ ꓟ ꓗꓪ ꓠꓬ ꓕꓱ ꓡꓱ ꓥꓳ꓿ ꓙꓽ ꓗꓴꓸ ꓠꓲꓹ ꓔꓯ ꓧꓪꓽ ꓥꓳꓽ ꓙꓱ 3 ꓕꓱ 15 16 ꓝꓲꓸ ꓗꓪ ꓐꓳ ꓔ ꓡꓳ꓿ ꓙꓽ ꓗꓴꓸ ꓠꓲꓹ ꓠꓬ ꓒꓵꓽ ꓡꓳ ꓕꓯꓽ ꓢꓲ ꓒꓵꓽˍ ꓡꓳ꓿ ꓠꓴ ꓟꓶ ꓠꓲꓹ ꓫꓵˍ ꓟ ꓮꓸ ꓫꓵˍ ꓟꓲ ꓙꓽ ꓗꓴꓸ ꓠꓲꓹ ꓔꓯ ꓔꓯ ꓟꓽ ꓟꓵ꓿ ꓙꓽ ꓗꓴꓸ ꓠꓲꓹ ꓐꓯˍ ꓟ ꓠꓬ ꓣꓱꓽ ꓗꓴˍ ꓟ ꓐꓱ ꓦꓰꓽ ꓗꓴˍ ꓟ ꓠꓲꓹ ꓟ ꓔꓯ ꓐꓱ ꓫꓵꓽ ꓥ꓿ ꓢꓪꓸ ꓗꓴˍ ꓟ ꓞꓲ ꓠꓲꓹ ꓥꓪ ꓘꓶꓽ ꓛꓲ ꓟꓲ ꓟ ꓗꓪ ꓮꓸ ꓫꓵ ꓔꓶ ꓕꓽ ꓜꓳꓽ ꓡ ꓠꓹ ꓐꓯˍ ꓟ ꓔꓯ ꓟꓳꓻ ꓮ ꓡꓲ ꓕꓲ ꓝꓲꓸ ꓮ ꓡꓲ ꓕꓲ ꓝꓲꓸ ꓗꓪ ꓠꓬ ꓮ ꓡꓲ ꓔꓶ ꓠ ꓔ ꓐꓯˍ ꓟ ꓟꓶꓽ ꓡꓲ ꓕꓲ ꓟ ꓠꓯ ꓬꓲ ꓘꓶꓽ ꓠꓽ ꓠꓲ ꓒꓵꓽ ꓜꓲꓽ ꓟ ꓮꓽ ꓘꓶꓹ ꓔꓶ ꓤ ꓐꓷ ꓥ꓿ ꓳꓸ ꓟ ꓖꓶ ꓠꓲ ꓟꓶꓽ ꓞ ꓞ ꓝꓲꓸ ꓤ ꓔꓶ ꓤ ꓘꓶꓽ ꓛꓲ ꓟꓲ ꓫꓵꓻ ꓓꓴ ꓡꓰ ꓥꓳ꓿ ꓟꓶꓽ ꓦ ꓜꓯꓼ ꓝꓲꓸ ꓤ ꓢꓲ ꓒꓵꓽ ꓜꓲꓽ ꓟ ꓢꓯꓸ ꓡ ꓝꓲꓸ ꓤ ꓢꓲ ꓔꓶ ꓠꓹ ꓟ ꓐꓰ ꓕꓲ ꓡꓰ ꓬꓲ ꓝꓲꓸ ꓔꓯ ꓓꓵꓽ ꓙꓽ ꓗꓴꓸ ꓮ ꓡꓲ ꓬꓰ ꓗꓴꓸ ꓥ ꓦꓲ ꓕꓱ ꓟ ꓮ ꓡꓲ ꓫꓬꓹ ꓕꓽ ꓠꓬ ꓮ ꓡꓲ ꓒꓬꓱꓼ ꓡ ꓥ꓿ ꓫꓬꓹ ꓕꓯ ꓠꓬ ꓜꓰꓽ ꓟꓽ ꓜꓰꓽ ꓐꓯˍ ꓟ ꓓꓵꓽ ꓙꓽ ꓢꓪꓸ ꓗꓴˍ ꓟ ꓳꓸ ꓟ ꓔꓯ ꓠꓬ ꓙꓽ ꓗꓴꓸ ꓠꓲꓹ ꓕꓱ ꓡꓱ ꓐꓱ ꓫꓵꓽ ꓥ꓿ ꓠꓴ ꓒꓴ ꓕꓲ ꓪꓴꓻ ꓕꓲ ꓘꓴꓸ ꓗꓪ ꓥ ꓟꓲ ꓙꓽ ꓗꓴꓸ ꓠꓲꓹ ꓟꓽ ꓙꓳˍ ꓟ ꓐꓯ ꓬꓰ ꓕꓲ ꓠꓬꓲ ꓦꓯꓸ ꓗꓪ ꓖꓴ ꓡꓰˍ ꓥꓳ꓿ ꓙꓲꓻ ꓒꓶꓽ ꓓꓳ ꓢꓴ ꓠꓬ ꓙꓽ ꓗꓴꓸ ꓠꓲꓹ ꓟꓽ ꓙꓳˍ ꓟ ꓑꓶꓸ ꓓꓴ ꓒꓴ ꓕꓲ ꓡꓯꓼ ꓙꓬ ꓟꓯꓻ ꓙꓳˍ ꓥ ꓟꓲ ꓟꓲ ꓓꓳꓽ ꓧꓪ ꓠꓲ ꓠꓴ ꓔꓯ ꓥ ꓔꓯ ꓖꓶ ꓠꓲ ꓖꓳ ꓡꓱ ꓖꓶ ꓠꓲ ꓖꓳ ꓡꓱ ꓖꓶ ꓠꓲ ꓬꓲ ꓖꓳ ꓛꓲ ꓖꓳ ꓡꓱ ꓒꓬꓱꓼ ꓡꓳ꓿ ꓦ ꓐ ꓞꓰꓹ ꓥꓳ ꓐꓯ ꓠꓬ ꓦ ꓐ ꓪꓽ ꓒꓵꓽ ꓪ ꓡ ꓕꓲ ꓠꓬꓲ ꓟ ꓙꓲꓻ ꓒꓶꓽ ꓓꓳ ꓠꓬ ꓘꓹ ꓖꓴ ꓔꓷꓹ ꓘꓹ ꓖꓴ ꓔꓷꓹ ꓟ ꓟꓽ ꓓꓳ ꓙꓳ ꓟꓽ ꓖꓴ ꓡꓰ ꓔ ꓑꓳꓸ ꓬꓲ ꓦꓲ ꓡꓯꓹ ꓟꓽ ꓡꓯꓹ꓿ ꓬꓲ ꓦꓲ ꓢꓲ ꓟ ꓬꓲ ꓤ ꓬꓲ ꓠꓱ ꓐꓴ ꓔꓯ ꓬꓲ ꓟꓬ ꓡꓰ ꓟꓽ ꓘꓳ ꓪ꓿ ꓤ ꓬꓲꓼ ꓓꓳ ꓬꓲꓼ ꓳꓸ ꓟ ꓠꓬ ꓙꓽ ꓗꓴꓸ ꓠꓲꓹ ꓟꓽ ꓙꓳ ꓢꓴ꓿ ꓙꓽ ꓗꓴꓸ ꓠꓲꓹ ꓙꓳ ꓢꓴ ꓠꓬ ꓥꓪ ꓕꓱ ꓡꓱ ꓪ ꓕꓯ ꓥꓪ ꓕꓱ ꓡꓱ ꓜꓱꓽ ꓠ ꓔ꓿ ꓳꓸ ꓕꓽ ꓠꓬ ꓙꓲ ꓖꓴ ꓟ ꓕꓱ ꓡꓱ ꓙꓳ ꓡ꓿ ꓥꓪ ꓤ ꓥ ꓠꓱ ꓓꓻ ꓒ ꓢꓷꓸ ꓒ ꓒꓬꓱꓼ ꓡ ꓠꓹ ꓟ ꓕꓳ ꓶ ꓢꓪꓸ ꓟ ꓗꓪ ꓕꓱ ꓡꓱ ꓜꓱꓽ ꓖꓳ ꓡꓱ ꓜꓱꓽ ꓐꓰ ꓓꓵꓽ ꓙꓽ ꓗꓴꓸ ꓟ ꓠꓯ ꓙꓽ ꓗꓴꓸ ꓠꓲꓹ ꓙꓳ ꓢꓴ꓿ ꓳꓸ ꓟ ꓠꓬ ꓒꓴ ꓫꓵꓻ ꓢꓲ ꓟꓽ ꓞꓲ ꓒꓵꓽ ꓥ ꓙꓳ꓿ ꓙꓽ ꓗꓴꓸ ꓠꓲꓹ ꓙꓳ ꓢꓴ ꓠꓬ ꓳꓸ ꓡꓰ ꓠꓬꓲ ꓙꓽ ꓗꓴꓸ ꓠꓲꓹ ꓙꓳ ꓠꓹ ꓟ ꓣꓳ ꓚꓲˍ ꓥ꓿ ꓙꓽ ꓗꓴꓸ ꓠꓲꓹ ꓔꓯ ꓧꓪ ꓐꓯˍ ꓥ꓿ ꓥꓳꓽ ꓙꓲ ꓕꓳ ꓶ 1 ꓕꓱ 7 ꓝꓲꓸ ꓗꓪ ꓬꓰ ꓧꓪꓽ ꓧꓪ ꓔꓯ ꓙꓳ ꓒꓵꓽˍ ꓟ ꓠꓬ ꓙꓽ ꓗꓴꓸ ꓠꓲꓹ ꓪꓴꓸ ꓔꓴˍ ꓟ ꓥ ꓐꓰ ꓐꓳ ꓔ ꓡꓳ꓿ ꓖꓳ ꓠꓬꓲ ꓮꓸ ꓫꓵ ꓗꓪ ꓥ ꓟꓲ ꓬꓲ ꓜꓲ ꓓꓵꓽ ꓙꓽ ꓢꓲ ꓬꓰ꓾ ꓮꓸ ꓫꓵ ꓗꓪ ꓥ ꓟꓲ ꓬꓲ ꓜꓲ ꓟꓽ ꓓꓵꓽ ꓙꓽ ꓬꓰ ꓥꓳ ꓐꓯ ꓠꓬ ꓣꓳ ꓜꓶꓻ ꓗꓪ ꓞꓳ ꓡꓰ ꓓꓴ ꓐꓬ ꓡꓰ ꓓꓴ ꓥ ꓐꓯˍ ꓟ ꓞꓳ ꓡꓯꓸ ꓐꓴ ꓔꓯ ꓘꓶꓸ ꓖꓶˍ ꓟ ꓕꓱ ꓡꓱ ꓥꓳ꓿ ꓝꓮꓲ ꓦꓲ ꓟ ꓕꓲ ꓟ ꓗꓪ ꓡꓳꓸ ꓠꓬꓹ ꓕꓯ ꓕꓱ ꓡꓱ ꓥꓳ꓿ ꓫꓱꓸ ꓤ ꓙꓽ ꓗꓴ ꓡꓯꓽ ꓘꓳ꓿ ꓕꓱ ꓟ ꓠꓬ ꓥꓳꓽ ꓙꓱ 3 ꓕꓱ 28 ꓝꓲꓸ ꓗꓪ ꓐꓳ ꓔ ꓡꓳ꓿ ꓕꓱ ꓗꓪ ꓥꓪ ꓠꓲ 3 ꓕꓱ 28 ꓝꓲꓸ ꓗꓪ ꓠꓴ ꓮ ꓟꓶ ꓐ ꓡ ꓢꓲ ꓠꓴ ꓠꓶꓽ ꓛꓳ ꓕꓲ ꓛꓳꓽ ꓔꓯ ꓢ ꓖꓶ ꓕꓲ ꓠꓬꓲ ꓡꓯ ꓖꓳ ꓕꓯ ꓢꓲ ꓠꓴ ꓔꓯ ꓬꓰ ꓙ ꓥꓳ ꓕꓽ ꓐꓯ ꓙꓳ꓿ ꓠꓬꓲꓸ ꓟꓲ ꓠꓴ ꓛꓲ ꓔꓱꓹ ꓗꓪ ꓒꓴ ꓟ ꓠꓬꓲꓽ ꓢ ꓦ ꓗꓷ ꓦ ꓢꓲ ꓠꓲ ꓛꓳꓽ ꓒꓯꓹ ꓕꓲ ꓣꓳ ꓟ ꓘꓶꓻ ꓣꓱꓽ ꓬꓯꓼ ꓢꓲ ꓠꓲ ꓛꓳꓽ ꓒꓯꓹ ꓳ ꓥ ꓕꓲ ꓠꓬꓲꓽ ꓟ ꓗꓪ ꓮ ꓡꓲ ꓟꓽ ꓬꓰ ꓔ ꓥ꓿ ꓳ ꓠꓲ ꓠꓴ ꓙꓳˍ ꓥꓳ ꓐꓯ ꓥꓪ ꓔꓯ ꓮ ꓔꓯ ꓛꓵꓽ ꓡꓯ ꓒꓴ ꓟ ꓥꓳꓸ ꓡꓯ ꓐꓯ ꓕꓽ ꓙꓳ ꓠꓽ ꓙꓳ꓿ ꓪꓴꓸ ꓖꓶ ꓟꓽ ꓥ ꓫꓸ ꓠꓯꓼ ꓢꓲ ꓠꓲ ꓡꓯꓼ ꓫꓸ ꓠꓯꓼ ꓢꓲ ꓠꓲ ꓖꓶˍ ꓠꓲ ꓠꓬꓲ ꓛꓵꓽ ꓖꓪ ꓠꓲ ꓠꓬꓲꓸ ꓟꓬꓽ ꓥ ꓟꓽ ꓛꓵꓽ ꓢꓲ ꓪꓴꓸ ꓡꓰ ꓕꓽ ꓐꓯ ꓣꓳ꓿ ꓠꓴ ꓛꓲ ꓔꓱꓹ ꓗꓪ ꓙꓳˍ ꓟ ꓠꓬꓲꓸ ꓟꓲ ꓠꓴ ꓬꓰ ꓙ ꓐ ꓡ ꓢꓲ ꓢ ꓖꓶ ꓕꓲ ꓠꓬꓲ ꓢꓲ ꓡꓯꓼ ꓐꓰ ꓛꓳꓽ ꓒꓯꓹ ꓔꓯ ꓕꓽ ꓐꓯ꓿ ꓪꓴꓸ ꓡꓰ ꓕꓱ ꓟ ꓠꓬ ꓥꓳꓽ ꓙꓱ ꓐꓳ ꓢꓴ ꓠꓲ ꓐꓳˍ ꓟ ꓡꓰ ꓐꓰ ꓕꓲ ꓡꓰ ꓫꓱꓸ ꓤ ꓙꓽ ꓗꓴ ꓡꓯꓽ ꓘꓳˍ ꓟ ꓔꓯ ꓟꓳꓸ ꓥ ꓠꓽ ꓙꓳ ꓠꓽ ꓙꓳ꓿ ꓪꓴꓸ ꓡꓰ ꓖꓶ ꓬꓲ ꓠꓲ ꓫꓱꓸ ꓤ ꓠ ꓔꓳꓸ ꓫꓵꓽ ꓖꓶ ꓢꓷꓸꓳ꓿ ꓪꓴꓸ ꓖꓶ ꓥ ꓟꓽ ꓫꓱꓸ ꓤ ꓙꓶꓻ ꓦ ꓢꓯꓼ ꓕꓽ ꓐꓯ ꓐꓯˍ ꓟ ꓬꓲ ꓟꓸ ꓟꓲ ꓕꓱ ꓡꓱ ꓔ ꓥ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓪꓴꓸ ꓡꓰ ꓣꓳ ꓥ ꓟꓲ ꓪꓴꓸ ꓡꓰ ꓫꓬꓼ ꓟꓬꓹ ꓔꓳꓹ ꓜꓳꓽˍ ꓥ꓿ ꓙꓳ ꓠꓽ ꓙꓳ꓿ ꓪꓴꓸ ꓡꓰ ꓖꓶ ꓠꓲ ꓫꓱꓸ ꓤ ꓠꓹ ꓟ ꓖꓶ ꓢꓷꓸ ꓢꓷꓸ ꓔꓳ꓿ ꓪꓴꓸ ꓖꓶ ꓥꓪ ꓠꓽ ꓟꓽ ꓫꓱꓸ ꓤ ꓢꓲꓽ ꓛꓬ ꓚꓬꓹ ꓠꓬꓲ ꓢꓯ ꓐꓯ ꓛꓶꓽ ꓠꓲ ꓪꓴꓸ ꓡꓰ ꓟ ꓠꓽ ꓥꓳꓽ ꓙꓱ ꓐꓳ ꓢꓴ ꓠꓲ ꓐꓯ ꓓꓽ ꓕꓱ ꓗꓪ ꓠꓽ ꓠꓴ ꓙꓳˍ ꓢꓲ ꓠꓲ ꓢ ꓖꓶ ꓕꓲ ꓠꓬꓲ ꓡꓯ ꓐꓰ ꓠꓴ ꓛꓳꓽ ꓒꓯꓹ ꓔꓯ ꓕꓽ ꓐꓯ ꓖꓶ ꓙꓳ꓿ ꓕꓳ ꓟ ꓠꓬ ꓪꓴꓸ ꓟ ꓠꓬ ꓥꓳꓽ ꓙꓱ ꓐꓳ ꓢꓴ ꓡꓰ ꓣꓳ ꓔꓯ ꓟꓸ ꓖꓶ ꓡ ꓟ ꓦꓲ ꓘꓶꓽ ꓕꓲ ꓘꓶꓽ ꓞꓳ ꓡꓯꓸ ꓐꓴ ꓐꓱ ꓶ ꓙꓲ ꓖꓴ ꓙꓳˍ ꓟ ꓥ ꓪꓳ꓿ ꓝꓮꓲ ꓗꓴꓸ ꓟ ꓕꓲ ꓟ ꓗꓪ ꓡꓳꓸ ꓠꓬꓹ ꓕꓯ ꓞꓳ ꓡꓯꓸ ꓐꓴ ꓔꓯ ꓘꓶꓸ ꓖꓶˍ ꓟ ꓗꓪ ꓦꓴ ꓟꓶˍ ꓟ ꓖꓴꓽ ꓙꓴꓽ ꓔꓯ ꓕꓽ ꓠꓲꓹ ꓦꓯꓸ꓿ ꓥꓳꓽ ꓙꓱ 3 ꓕꓱ 31 ꓝꓲꓸ ꓗꓪ ꓐꓳ ꓔ ꓡꓳ꓿ ꓜꓲꓽ ꓜꓲꓽ ꓑꓰꓹ ꓑꓰ ꓬꓰ-ꓢꓴ ꓔꓯ ꓕꓽ ꓠꓲꓹ ꓦꓯꓸ꓿ ꓬꓲ ꓚꓱꓹ ꓗꓪˍ ꓟꓲ ꓕꓽ ꓚ꓿ ꓜꓲꓽ ꓜꓲꓽ ꓑꓰꓹ ꓑꓰ ꓐꓯˍ ꓟ ꓠꓬ ꓟꓽ ꓓ ꓟꓽ ꓢ ꓦꓴ ꓔꓯꓹ ꓙꓰ ꓢꓴ꓾ ꓒꓯꓸ ꓛꓲꓽ ꓒꓯꓸ ꓠꓬ ꓦꓴ ꓔꓯꓹ ꓙꓰ ꓢꓴ꓾ ꓖꓳꓼ ꓞꓲ ꓖꓳꓼ ꓠꓲ ꓟꓶꓽ ꓕꓽ ꓠꓽ ꓬꓲ ꓒꓴ ꓟ ꓠꓽ ꓙꓲꓻ ꓙꓲꓻ ꓪ ꓡꓰ ꓪ꓿ ꓮ ꓬꓲ ꓥ ꓕꓲ ꓫꓸ ꓡꓰ ꓥ ꓠꓽ ꓒꓴ ꓕꓲ ꓒꓯꓼ ꓡꓰ ꓟꓽ ꓙꓳ꓾ ꓛꓲ ꓕꓱ ꓗꓷ ꓓꓳ ꓡꓰ ꓟꓽ ꓙꓳ꓿ ꓖꓳ ꓣꓳ ꓟ ꓠꓬ ꓔꓯ ꓙꓳ ꓫꓵˍ ꓟꓲ ꓕꓽ ꓠꓲꓹ ꓦꓯꓸ ꓙꓳ꓿ ꓜꓲꓽ ꓜꓲꓽ ꓒꓲꓹ ꓒꓲꓹ ꓬꓰˍ ꓟ ꓟꓽ ꓔꓱꓹ ꓟꓽ ꓜꓳꓽ ꓟ ꓗꓪ ꓐꓰ ꓪꓺꓼ ꓟ ꓒꓴ ꓥ ꓠꓬ ꓗꓳ ꓓꓵꓽ ꓪꓴꓽ ꓤ ꓟ ꓗꓪ ꓐꓰ ꓪ ꓟ ꓒꓴ꓾ ꓥ ꓠꓬ ꓞꓳ ꓡꓰ ꓟ ꓛꓬꓻ ꓡꓰ ꓟ ꓢꓲꓽ ꓒ ꓢꓲꓽ ꓟ ꓟꓲꓽ ꓙꓬ ꓗꓪ ꓛꓬꓻ ꓡꓰ ꓫꓵꓽ ꓶꓻ ꓡꓯꓼ ꓬꓰ ꓟ ꓗꓪ ꓐꓰ ꓒꓴ ꓪ ꓟ ꓕꓱ ꓡꓱ ꓫꓵꓽ ꓔꓯ ꓕꓽ ꓠꓲꓹ ꓦꓯꓸ ꓙꓳ꓿ ꓮ ꓠꓯ ꓢꓲꓽ ꓒ ꓢꓲꓽ ꓟ ꓟꓲꓽ ꓙꓬ ꓗꓪ ꓞꓳ ꓡꓰ ꓟ ꓪ ꓟ ꓥ ꓠꓬ ꓬꓯꓼ ꓒꓬꓹ ꓗꓪ ꓐꓰ ꓪ ꓟ ꓕꓱ ꓡꓱ ꓫꓵꓽ ꓜꓽ ꓟꓽ ꓒꓴ ꓓꓳꓽ ꓟꓽ ꓒꓴ꓿ ꓠꓴ ꓦꓬꓼ ꓠꓬ ꓙꓳˍ ꓡꓰ ꓠꓲ ꓠꓬꓲ ꓟ ꓪꓴꓻ ꓛꓲ ꓘꓶꓽˍ ꓓꓰꓽ ꓛꓬꓻ ꓦꓲ ꓡ ꓥꓳ꓿ ꓠꓴ ꓔꓯ ꓠꓬ ꓢꓴ ꓠꓲ ꓣꓴ ꓞꓳꓹ ꓬꓰ ꓡ ꓕꓱ ꓡꓱ ꓔꓳꓸ ꓬꓲ꓿ ꓪꓴꓸ ꓠꓬꓲ ꓜꓲꓽ ꓜꓲꓽ ꓑꓲꓹ ꓑꓲꓹ ꓬꓰ ꓢꓴ ꓪ ꓜꓽ ꓪ ꓓꓳꓹ ꓕꓯ ꓠꓲꓹ ꓟ ꓗꓪ ꓠꓴ ꓕꓽ ꓙꓽ ꓫꓸ ꓢꓴ ꓔꓯ ꓕꓽ ꓠꓲꓹ ꓠ ꓐꓯˍ ꓟ ꓬꓲ ꓟꓸ ꓟꓲꓽ ꓥ ꓡꓳ꓿ ꓪꓴ-ꓢ ꓠꓬ ꓠꓴ ꓔꓯ ꓖꓶ ꓗꓴˍ ꓥꓳ꓿ ꓟꓴꓽ ꓖꓪ ꓕꓳ ꓶ 1 ꓕꓱ 1 ꓝꓲꓹ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ ꓝꓴꓲ ꓬꓰ ꓢꓴ ꓚꓱꓹ ꓗꓪˍ ꓟꓲ ꓟꓽ ꓚ ꓢꓴ ꓠꓽ ꓶꓼ ꓙꓳ ꓫꓱꓹ ꓙꓳˍ ꓥ꓿ ꓬꓲꓼ ꓤ ꓠꓬꓲ ꓤ ꓐꓴ ꓖꓳ ꓠꓬꓲ ꓣꓳ ꓟꓲꓽ ꓕꓯꓽ ꓢꓲ ꓗꓪ ꓔꓳꓹ ꓜꓳꓽ ꓡ ꓠꓹ ꓟ ꓮꓽ ꓠꓽ ꓛꓳꓽ ꓒꓯꓹ ꓞꓳ ꓔꓯ ꓧꓶꓽ ꓚꓱꓹ ꓓꓶꓽ ꓕꓽ ꓠꓽ ꓥ ꓠꓬ ꓢꓳ ꓞꓳ ꓐꓴ ꓦꓲ ꓗꓪ ꓘꓴꓽ ꓕꓽ ꓠꓽ ꓮꓸ ꓓꓲꓽ ꓗꓹ ꓛꓲ ꓥ꓿ ꓮ ꓕꓲ ꓑꓸ ꓠꓲ ꓒꓴ ꓠꓽ ꓬꓲ ꓶꓻ ꓟꓯꓻ ꓕꓲ ꓗ ꓔ ꓥ꓿ ꓠꓴ ꓔꓯ ꓐꓯ ꓡ ꓢꓲ ꓪꓴꓸ ꓡ ꓕꓽ ꓠꓴ ꓗꓪ ꓕꓽ ꓙꓰ ꓠꓴ ꓜꓶꓻ ꓓꓴ ꓡꓰ ꓓꓴ ꓥ꓿ ꓥꓪ ꓠꓴꓽ ꓛꓳꓽ ꓒꓯꓹ ꓐꓴ ꓥ ꓟꓲ ꓖꓳ ꓡꓱ ꓬꓰ ꓢꓲ ꓠꓲ ꓞꓳ ꓐꓳ ꓜꓽ ꓟꓶ ꓜꓽ ꓪꓴ ꓕꓱ ꓔꓯ ꓞꓳ ꓐꓳ ꓬꓲ ꓮꓸ ꓟꓲꓽ ꓜꓽ ꓟꓶ ꓡꓰ ꓪꓴ ꓕꓱ ꓔꓯ ꓣꓴ ꓔꓯ ꓖꓰ ꓠꓬ ꓧꓳꓽ ꓦ ꓒꓴ ꓕꓲ ꓠꓬꓲ ꓠꓲ ꓫꓵꓸ ꓡꓯ ꓖꓳ ꓠꓬꓲ ꓠꓲ ꓫꓵꓸ ꓡꓯ ꓐꓯ ꓕꓽ ꓪꓴꓸ ꓡꓱ ꓫꓵꓽ ꓡ ꓞꓳ ꓬꓰ ꓢꓴ ꓠꓽ ꓜꓶꓻ ꓟ ꓕꓲ ꓓꓴ ꓟꓽ ꓟꓶ ꓫꓬ ꓦ ꓐ ꓠꓬꓲꓽ ꓢ ꓟ ꓡꓰ ꓟꓽ ꓗꓴꓷ ꓬꓰ ꓢꓴ ꓠꓲ ꓢꓰꓼ ꓩꓴ ꓖꓴ꓿ ꓪꓴꓸ ꓠꓬꓲ ꓥꓶˍ ꓟ ꓚꓴꓽ ꓬꓲꓹ ꓕꓱ ꓡꓱ ꓬꓰ ꓕꓽ ꓕꓱ ꓡꓱ ꓠꓲꓹ ꓞ ꓐꓳ ꓡ ꓚꓱꓹ ꓕꓱ ꓡꓱ ꓫꓵꓽ ꓚꓴꓽ ꓬꓲꓹ ꓕꓱ ꓡꓱ ꓓꓶꓽ ꓡ ꓕꓽ ꓞꓳ ꓥꓶ ꓐꓯˍ ꓟ ꓠꓬ ꓪꓽ ꓘꓴ ꓦꓬꓼ ꓟꓽ ꓡ ꓢꓴ꓾ ꓪꓴ-ꓢ ꓔꓯ ꓟꓽ ꓢꓷꓸ ꓢꓴ꓾ ꓚꓲ ꓛꓬ ꓜꓲꓽ ꓟꓴ ꓢꓯꓸ ꓔꓬ ꓢꓴ ꓪꓴꓸ ꓫꓵꓽ ꓔꓯ ꓠꓬ ꓞꓳ ꓥꓶ ꓐꓯ ꓓꓴ ꓟ ꓥꓳ꓿ ꓪꓴ-ꓢ ꓔꓯ ꓙꓳ ꓒꓵꓽ ꓢꓴ ꓔꓯ ꓠꓬ ꓪꓴꓸ ꓡꓰ ꓟꓽ ꓐꓯ꓿ ꓖꓳ ꓡꓱ ꓠꓬꓲ ꓪꓴ-ꓢ ꓔꓯ ꓟꓽ ꓙꓳ ꓒꓵꓽ ꓢꓴ ꓞꓳ ꓡ ꓞꓳ ꓗ ꓡ ꓠꓲ ꓠꓴ ꓔꓯ ꓕꓱ ꓡꓱ ꓬꓰ ꓗꓽ ꓡꓯ꓾ ꓕꓱ ꓡꓱ ꓬꓰ ꓡꓯ꓾ ꓠꓴ ꓒꓴ ꓙꓳˍ ꓐꓷ ꓠꓲ ꓕꓱ ꓟ ꓕꓱ ꓡꓱ ꓬꓲ ꓗꓷ ꓢꓲ ꓠꓲ ꓣꓳ ꓕꓱ ꓡꓱ ꓬꓰ ꓡꓯ ꓐꓯ ꓕꓽ ꓪꓴꓸ ꓗꓪ ꓕꓽ ꓪꓽ ꓙꓳ꓿ ꓪꓴꓸ ꓗꓪ ꓪꓽ ꓥꓳ ꓐꓯ ꓠꓬ ꓠꓴ ꓫꓳ ꓡꓰ ꓚꓱꓹ ꓒꓬꓱꓼ ꓡ ꓥꓳ꓾ ꓠꓴ ꓠꓻ ꓡꓰ ꓚꓱꓹ ꓒꓬꓱꓼ ꓡ ꓥꓳ꓿ ꓞꓲ ꓟ ꓕꓲ ꓟ ꓞꓳ ꓡꓯꓸ ꓐꓴ ꓔꓯ ꓘꓶꓸ ꓖꓶˍ ꓟ ꓞꓲ ꓟ ꓕꓲ ꓟ ꓗꓪ ꓠꓬ ꓞꓳ ꓥꓶ ꓔꓯ ꓠꓬ ꓙꓱꓽ ꓘꓶꓽ ꓡ ꓥꓳ ꓐꓰ 3 ꓕꓱ 33 ꓝꓲꓸ ꓗꓪ ꓐꓳ ꓔ ꓡꓳ꓿ ꓞꓳ ꓥꓶ ꓐꓴ ꓦꓲ ꓔꓯ ꓠꓬ ꓬꓲꓻ ꓧꓪ ꓧꓪ ꓡꓰ ꓙꓱꓽ ꓘꓶꓽ ꓶꓻ ꓡꓰ ꓝꓸ ꓥꓳ꓿ ꓔꓱꓹ ꓜꓳꓽ ꓢꓴ ꓔꓬ ꓖꓴ ꓔꓯ ꓠꓽ ꓶꓼ ꓘꓶꓽ ꓙꓱꓽ ꓖꓶˍ ꓥꓳ꓿ ꓞꓳ ꓥꓶ ꓐꓴ ꓐꓯˍ ꓟ ꓠꓬ ꓪꓴ-ꓢ ꓚꓱꓹ ꓗꓪ ꓟꓽ ꓚ ꓢꓴ ꓬꓲ ꓡꓲꓽ ꓬꓲ ꓒꓲꓼ ꓟꓽ ꓢꓷꓸ ꓢꓴ ꓞꓳ ꓡꓽ ꓞꓳ ꓗ ꓡ ꓕꓱ ꓡꓱ ꓫꓵꓽ ꓔꓯ ꓠꓬ ꓪꓴ-ꓢ ꓡꓰ ꓙꓱꓽ ꓘꓶꓽ ꓶꓻ ꓡꓰ ꓝꓸ ꓥ꓿ ꓖꓳ ꓡꓱ ꓥ ꓟꓲ ꓞꓳ ꓔꓱꓹ ꓐꓴ ꓔꓯ ꓠꓽ ꓶꓼ ꓘꓶꓽ ꓙꓱꓽ ꓖꓶˍ ꓥ꓿ ꓳ ꓡꓱ ꓫꓵꓽ ꓠꓽ ꓠꓴ ꓪꓽ ꓖꓶ ꓔꓳꓹ ꓔꓳꓹ ꓜꓳꓽˍ ꓐꓷˍ ꓥꓳ꓿ ꓥꓪ ꓠꓴꓽ ꓜꓶꓻ ꓗꓪ ꓠꓽ ꓥꓪ ꓠꓴꓽ ꓞꓳ ꓡꓯꓸ ꓦꓬꓼ ꓠꓬꓲ ꓗꓪ ꓠꓽ ꓞꓳ ꓥꓶˍ ꓓꓰꓽ ꓥꓳ꓿ ꓬꓲꓼ ꓜ ꓕ ꓐꓯ ꓠꓬ ꓕꓲ ꓕꓳ ꓕ ꓖꓰ ꓟ ꓓꓰꓽ ꓥꓳ꓿ ꓛꓲ ꓡꓰ ꓙꓲ ꓖꓴ ꓟꓽ ꓙꓳ꓿ ꓳ ꓡꓱ ꓫꓬꓼ ꓙꓵꓽ ꓟ ꓗꓪ ꓠꓽ ꓮ ꓟꓶ ꓠꓽ ꓙꓵꓽ ꓜꓶꓻ ꓟꓽ ꓙꓳ꓿ ꓮꓽ ꓙꓵ ꓫꓵꓻ ꓖꓳ ꓡꓱ ꓕꓱ ꓡꓱ ꓔꓳꓸ ꓫꓵꓽ ꓥ꓿ ꓞꓳ ꓙꓳ ꓟꓽ ꓘꓴˍ ꓕꓯ ꓮ ꓡꓲ ꓥ ꓟꓲ ꓢꓯꓼ ꓟꓬ ꓖꓳ ꓗꓪ ꓖꓴ ꓡꓰˍ ꓥꓳ꓿ ꓢꓯꓸ ꓔꓬ ꓠꓲꓹ ꓫꓵˍ ꓟꓲ ꓢꓯꓸ ꓔꓬ ꓪ ꓟꓽ ꓓ꓿ 20 ꓘꓳꓼ ꓗ ꓑꓳꓸ ꓡꓳꓹ ꓟꓽ ꓓ꓿ 35 ꓘꓳꓼ ꓮꓽ ꓘꓶꓹ ꓜꓶꓻ ꓙꓳˍ ꓢꓴ ꓟ 35 ꓘꓳꓼ ꓗ ꓑꓳꓸ ꓡꓳꓹ ꓟꓽ ꓓ꓿ ꓕꓱ ꓡꓱ ꓫꓵꓽ ꓟꓽ ꓙꓲ ꓟꓽ ꓜꓳ ꓟ ꓪꓴ-ꓢ ꓠꓲꓹ ꓡꓶꓽ ꓟꓽ ꓛꓳˍ ꓟ ꓞꓳ ꓥꓶ ꓐꓴ ꓔꓯ ꓠꓬ ꓙꓱꓽ ꓘꓶꓽ ꓶꓻ ꓡꓰˍ ꓥꓳ ꓐꓯˍ ꓟ ꓠꓬ ꓪꓴꓸ ꓡꓱ ꓫꓵꓽ ꓔꓯ ꓐꓯˍ꓿ ꓮꓽ ꓐꓽ ꓟ ꓔꓯ ꓟꓸ ꓟꓽ ꓠ ꓞꓳ ꓡꓽ ꓞꓳ ꓗ ꓡ ꓬꓲ ꓮ ꓡꓲ ꓬꓰ-ꓢꓴ ꓕꓲ ꓜꓴ ꓟ ꓠꓽ ꓠꓲ ꓮ ꓡꓲ ꓥ ꓟꓲ ꓜꓶꓻ ꓟ ꓟꓽ ꓙꓳ꓿ ꓮꓽ ꓐꓽ ꓟ ꓟꓬ ꓐꓲ ꓓꓳ ꓠꓬꓹ ꓖ ꓮꓸ ꓟꓲꓽ ꓮꓸ ꓟ ꓮꓸ ꓟ ꓟꓬꓽ ꓠ ꓓꓳ ꓥ꓿ ꓮꓽ ꓐꓽ ꓠꓬꓹ ꓠꓬ ꓟꓽ ꓓꓳ꓿ ꓮꓸ ꓟ ꓟꓬ ꓐꓲ ꓓꓳ ꓤ ꓠꓱ ꓟꓸ ꓟꓽ ꓠ ꓕꓽ ꓖꓰ ꓐꓯ ꓖꓰ ꓕꓽ ꓶꓻ ꓚꓳ ꓐꓯ ꓶꓻ ꓚꓳ ꓕꓱ ꓡꓱ ꓬꓰ ꓠꓬ ꓮꓳ ꓡꓱ ꓫꓵꓽ ꓗꓪ ꓞꓳ ꓥꓶ ꓐꓴ ꓔꓯ ꓠꓬ ꓙꓱꓽ ꓘꓶꓽ ꓡ ꓥ ꓐꓯˍ ꓟ ꓠꓬ ꓚꓵ ꓚꓵ ꓥ ꓪ꓿ ꓟꓴꓽ ꓖꓪ ꓕꓳ ꓶ 1 ꓕꓱ 4 ꓝꓲꓸ ꓗꓪ ꓡꓳꓸ ꓠꓬꓹ ꓔꓯ ꓞꓳ ꓥꓶ ꓐꓴ ꓔꓯ ꓠꓽ ꓟꓲꓽ ꓦꓲ ꓡꓰ ꓙꓱꓽ ꓔꓯꓹ ꓙꓰˍ ꓟ ꓬꓲ ꓒꓬꓽ ꓡꓰ ꓐꓰ ꓗꓹ ꓡꓳ꓿ ꓫꓵꓸ ꓠꓲꓹ ꓛꓵꓽ ꓡꓰ ꓐꓰ ꓙꓳ ꓡꓰˍ ꓥꓳ ꓐꓰ ꓐꓳ ꓔ ꓡꓳ꓿ ꓖꓳ ꓡꓱ ꓠꓬꓲ ꓣꓳ ꓔꓯ ꓟꓲ ꓠꓯ ꓗꓪ ꓢꓯꓸ ꓔꓯ ꓕꓯ ꓶꓼ ꓛꓳ ꓫꓱꓹ ꓛꓳ ꓢꓲ ꓜꓶꓻ ꓙꓳ ꓟꓯꓻ ꓙꓳ ꓠꓹ ꓟ ꓠꓬ ꓪꓴ-ꓢ ꓠꓲꓹ ꓡꓶꓽ ꓗꓪ ꓓꓽ ꓪꓴꓸ ꓚꓬꓹ ꓔ ꓓꓴ ꓬꓲꓼ ꓡꓯ ꓐꓰ ꓪꓴꓸ ꓡꓯꓽ ꓘꓳˍ ꓥ꓿ ꓞꓳ ꓡꓯꓸ ꓐꓴ ꓔꓯ ꓘꓶꓸ ꓖꓶˍ ꓟ 11 ꓟ ꓕꓲ ꓟ ꓗꓪ 11 ꓘꓶꓽ ꓔꓯ ꓡꓳꓸ ꓠꓬꓹ ꓕꓯ ꓙꓽ ꓗꓴꓸ ꓠꓲꓹ ꓙꓳ ꓢꓴ ꓠꓬ ꓟꓲ ꓓꓳꓽ ꓟꓶˍ ꓥꓳ ꓐꓰ 3 ꓕꓱ 35 ꓝꓲꓸ ꓗꓪ ꓐꓳ ꓔ ꓡꓳ꓿ ꓙꓽ ꓗꓴꓸ ꓠꓲꓹ ꓙꓳ ꓢꓴ ꓠꓬ ꓙꓲˍ ꓟ ꓟꓬꓱ ꓓꓳꓽ ꓟꓶ ꓡꓰˍ ꓥꓳ꓿ ꓞꓳ ꓙꓲꓽ ꓠꓽ ꓫꓸ ꓔꓳˍ ꓟ ꓟꓶ ꓡꓰˍ ꓥꓳ꓿ ꓙꓽ ꓗꓴꓸ ꓠꓲꓹ ꓐꓯˍ ꓟ ꓠꓬ ꓚꓬꓹ ꓗꓴꓸ ꓠꓲꓹ ꓙꓳ ꓢꓴ ꓮꓽ ꓠ ꓜꓳꓽ ꓪ ꓘꓶꓸ ꓓꓰ ꓓꓻ ꓐꓷ ꓐꓯˍ ꓟ ꓢꓳ ꓠꓲ ꓓꓳꓹ ꓟꓴ ꓡ ꓟ ꓙꓲˍ ꓟ ꓟꓬꓱ ꓓꓳꓽ ꓟꓬꓱ ꓓꓳꓽ ꓙꓳˍ ꓟ ꓐꓯ ꓘꓶꓽ ꓘꓳ ꓣꓴ ꓟꓶ ꓡꓰˍ ꓥꓳ ꓙꓳ꓿ ꓞꓳ ꓙꓲꓽ ꓠꓽ ꓟꓶꓽ ꓡꓰ ꓓꓴ ꓓꓰꓽ ꓥ ꓪ꓿ ꓞꓳ ꓙꓲꓽ ꓔꓯ ꓠꓬ ꓐꓬ ꓡꓰ ꓓꓴ ꓓꓰꓽ ꓔꓳꓹ ꓜꓳꓽ ꓡ ꓥ꓿ ꓖꓳ ꓡꓱ ꓠꓬꓲ ꓠꓬꓲꓸ ꓟꓲ ꓞꓳ ꓡꓯꓸ ꓐꓴ ꓔꓯ ꓘꓶꓸ ꓖꓶˍ ꓟ ꓙꓽ ꓗꓴꓸ ꓠꓲꓹ ꓢꓷꓸ ꓠꓲꓹ ꓓꓵꓽ ꓙꓽ ꓘꓴˍ ꓟ ꓕꓱ ꓟ ꓠꓬ ꓬꓲ ꓜꓲꓸ ꓚꓬꓹ ꓠꓬꓲ ꓢꓲ ꓠꓲ ꓬꓲ ꓜꓶꓻ ꓦꓬꓼ ꓠꓬꓲ ꓠꓯꓸꓼ ꓗꓪ ꓠꓴ ꓜꓶꓻ ꓗꓪ ꓕꓳ ꓟꓽ ꓜꓳꓽ ꓡꓰ ꓕꓯ ꓮꓸ ꓫꓵ ꓗꓪ ꓥ ꓟꓲ ꓕꓳ ꓡꓱꓸ ꓬꓲ ꓕꓯ ꓠꓻ ꓓꓴ ꓓꓴ ꓡꓰ ꓠꓻ ꓓꓴ ꓓꓴ ꓡꓰ ꓕꓽ ꓠꓬ ꓠꓴ ꓜꓶꓻ ꓠꓯꓸꓼ ꓗꓪ ꓟꓲ ꓓꓳꓽ ꓖꓳ ꓕꓲ ꓘꓶꓽ ꓟ ꓞꓰꓻ ꓡꓰꓳ꓿ ꓮ ꓠꓬꓲ ꓓꓻ ꓡꓰ ꓓꓻ ꓪꓴꓸ ꓡꓰ ꓚꓲ ꓣꓴ ꓔꓲ ꓗꓷ ꓡ ꓟ ꓚꓰ ꓐꓯ ꓘꓶꓽ ꓐꓯ ꓘꓶꓽ ꓒꓳꓹ ꓟ ꓚꓰ ꓔꓲ ꓬꓲ ꓟ ꓕꓵꓼ ꓔꓲ ꓗꓷ ꓕꓽ ꓔꓲ ꓗꓪ ꓮ ꓫꓱꓹ ꓤ ꓥ ꓚꓲ ꓬꓲ ꓟ ꓚꓬ ꓒꓬꓱꓼ ꓐꓯ ꓢꓲ ꓮꓸ ꓠꓽ ꓡꓰ ꓡꓶꓼ ꓡꓶꓼ ꓡ ꓡ ꓢꓴ ꓟꓽ ꓙꓳ꓿ ꓳꓸ ꓟ ꓡꓰ ꓐꓰ ꓣꓳ ꓥ ꓟꓲ ꓞꓲ ꓣꓳ ꓟ ꓞꓳ ꓡꓯꓸ ꓠꓬꓲ ꓗꓪ ꓟꓲ ꓓꓳꓽ ꓑ ꓒꓲꓼ ꓥꓳ ꓐꓯ ꓠꓬ ꓡꓶꓼ ꓢꓲ ꓠꓲ ꓡꓽ ꓟꓽ ꓠ꓿ ꓠꓴ ꓡꓽ ꓟꓯꓼ ꓟꓵ ꓬꓲ ꓠꓽ ꓓꓴ ꓟ ꓪꓴꓸ ꓡꓰ ꓔꓲ ꓙꓳ ꓔꓬ ꓟ ꓑꓶꓸ ꓓꓴ ꓞꓳ ꓡꓯꓸ ꓪꓽ ꓡꓯꓸ ꓐꓴ ꓮ ꓟꓶ ꓢꓲ ꓪꓴꓽ ꓡ ꓢꓴ ꓐꓴ ꓬꓲ ꓜꓲꓸ ꓐꓰ ꓪꓴ-ꓢ ꓙ ꓖꓴ ꓠꓯꓸꓼ ꓗꓪ ꓛꓳ ꓫꓱꓽ ꓢꓲ ꓠꓲ ꓣꓳ ꓔꓯ ꓘꓶꓸ ꓖꓶ ꓡ ꓟ ꓞꓲ ꓕꓲ ꓘꓶꓽ ꓠꓯꓸꓼ ꓗꓪ ꓮ ꓕꓯ ꓥ ꓟꓲ ꓓꓽ ꓪꓴꓸ ꓐꓰ ꓚꓬꓹ ꓔ ꓓꓴ ꓬꓰ ꓡꓯ꓿ ꓮ ꓡꓲꓳ ꓐꓯ ꓠꓬ ꓮꓽ ꓠꓱ ꓗꓪ ꓟ ꓡ ꓞꓳ ꓐꓴ ꓔꓯ ꓟꓲꓽ ꓡꓳꓸ ꓠꓬ ꓕꓯ ꓬꓳ-ꓢꓷ ꓠꓬ ꓞꓳ ꓔꓱꓹ ꓪꓽ ꓔꓱꓹ ꓤ ꓕꓲ ꓣꓳ ꓥ꓿ ꓬꓳ-ꓢꓷ ꓐꓯˍ ꓟ ꓠꓬ ꓞꓳ ꓔꓱꓹ ꓪꓽ ꓔꓱꓹ ꓥ ꓢꓲ ꓬ-ꓗꓴ ꓬꓲ ꓤ ꓞꓲ ꓕꓲ ꓣꓳ ꓕꓲ ꓣꓳ ꓟ ꓥꓳ꓿ ꓖꓳ ꓡꓱ ꓠꓬꓲ ꓬꓲ ꓬꓲꓼ ꓐꓴ ꓠꓽ ꓬꓲ ꓔꓯ ꓮꓽ ꓘꓶꓹ ꓟꓬ ꓜꓲꓽ ꓔꓳ ꓗꓹ ꓟꓽ ꓛꓵ꓿ ꓖꓳ ꓡꓱ ꓥ ꓟꓲ ꓬꓲ ꓠꓽ ꓠꓲꓹ ꓟ ꓟꓽ ꓙꓬ꓿ ꓬꓲ ꓐꓹ ꓐ ꓟꓹ ꓟ ꓔꓯ ꓮꓽ ꓘꓶꓹ ꓠ ꓠꓹ꓿ ꓮꓽ ꓐꓽ ꓐꓴ ꓔꓯ ꓟꓸ ꓖꓶˍ ꓟ ꓠꓬ ꓮ ꓬꓲꓼ ꓬꓳ-ꓐꓲ-ꓠ ꓠꓬ ꓕꓱ ꓡꓱ ꓬꓰˍ ꓥ꓾ ꓬꓴ-ꓔ ꓠꓬ ꓕꓱ ꓡꓱ ꓬꓰˍ ꓥ꓿ ꓮꓽ ꓐꓽꓳ ꓐꓯ ꓓꓴ ꓟ ꓪꓽ ꓗꓳꓹ ꓢꓴ ꓟ ꓬꓳ-ꓢꓷ ꓥ ꓪ꓿ ꓳꓸ ꓟ ꓑꓶꓸ ꓓꓴ ꓟꓽ ꓙꓲ ꓟ ꓖꓶ ꓬꓰ ꓟꓽ ꓠ ꓥ ꓠꓬꓲ ꓤ ꓕꓱ ꓟ ꓠꓬꓹ ꓐꓯ ꓓꓳ ꓠꓲ꓾ ꓕꓱ ꓟ ꓙꓳˍ ꓐꓯ ꓓꓳ ꓠꓲ꓾ ꓕꓱ ꓟ ꓠꓲ ꓪꓽ ꓘꓳ ꓗꓳ ꓠꓲ ꓮꓽ ꓐꓽˍ ꓟ ꓠꓲꓹ ꓟ ꓫꓸ ꓫꓵ ꓪ ꓐꓯ ꓢꓲ ꓠꓲ ꓬꓳ-ꓢꓷ ꓔꓯ ꓠꓬ ꓔꓲ ꓠꓲꓹ ꓜꓳ ꓫꓵꓽ ꓥ꓿ ꓟꓲ ꓘꓴꓻ ꓡꓳ ꓠ ꓡꓳ꓾ ꓚꓳ ꓑꓸ ꓪꓴꓽ ꓠ ꓪꓴꓽ ꓤ꓿ ꓪꓴꓸ ꓡꓰ ꓥ ꓟꓲ ꓬꓳ-ꓢꓷ ꓠꓽ ꓕꓯ ꓥ ꓟꓲ ꓬꓲ ꓦꓰꓼ ꓖꓳ ꓕꓱ ꓟ ꓠꓬ ꓔꓱꓹ ꓔꓱꓹꓼ ꓗꓪ ꓪꓴ-ꓢ ꓠꓯꓸꓼ ꓗꓪ ꓮꓽ ꓐꓽˍ ꓟ ꓠꓲꓹ ꓒꓴˍ ꓟ ꓪꓴ-ꓢ ꓠꓲꓹ ꓒꓴˍ ꓟ ꓠꓯꓸꓼ ꓗꓪ ꓦꓰꓼ ꓔꓬ ꓟ ꓑꓶꓸ ꓓꓴ ꓬꓲ ꓕꓶꓽ ꓜꓶꓻ ꓡꓱꓸꓼ ꓗꓪ ꓚꓳ ꓑꓸ ꓕꓲ ꓝꓲꓸ ꓠꓽ ꓬꓰ ꓠ ꓗꓷ ꓡꓰꓳ꓿ ꓖꓳ ꓡꓱ ꓥ ꓟꓲ ꓬꓲ-ꓙꓲ ꓟꓵꓽ ꓗꓪ ꓪ ꓔꓲ ꓠꓯꓸ ꓘꓪ ꓓꓽ ꓠꓬꓲ ꓒꓬꓱꓼ ꓡꓺꓳ ꓫꓵꓽ ꓥ ꓪ꓿ ꓓꓽ ꓠꓬꓲ ꓐꓯˍ ꓟ ꓠꓬ ꓕꓯ ꓗꓪ ꓣꓳ ꓠꓬ ꓪ ꓔꓲ ꓠꓯꓸ ꓘꓪ ꓠꓬ ꓠ ꓣꓳ ꓐꓯˍ ꓟ ꓡꓰ ꓐꓰ ꓔꓺꓳ ꓫꓵꓽ ꓥ ꓪ꓿ ꓪꓴꓸ ꓠꓲ ꓟꓲ ꓓꓳꓽ ꓙꓳ ꓢꓴ ꓓꓽ ꓠꓬꓲ ꓒꓬꓱꓼ ꓡ꓿ ꓮꓽ ꓙꓵ ꓡꓱꓸꓼ ꓠꓬ ꓕꓲ ꓗꓴꓷꓼ ꓡꓱꓸꓼ ꓬꓲ-ꓙꓲ ꓗꓴꓷꓼ ꓮꓽ ꓙꓵ ꓟ ꓙꓵꓽ ꓪ ꓟ ꓮꓽ ꓙꓵ ꓬꓳ-ꓢꓷ ꓔꓯ ꓖꓴ ꓡꓰꓳ ꓫꓵꓽ ꓥ꓿ ꓕꓱ ꓡꓱ ꓫꓵꓽ ꓞꓳ ꓔꓱꓹ ꓪꓽ ꓔꓱꓹ ꓔꓯ ꓠꓬ ꓬꓲ ꓜꓶꓻ ꓠꓯꓸꓼ ꓗꓪ ꓬꓲ ꓖꓳ ꓡꓱ ꓫꓵꓽ ꓟꓬꓱ ꓓꓳꓽ ꓙꓳˍ ꓟ ꓒꓬꓱꓼ ꓡ ꓝꓲˍ ꓥ꓿ ꓖꓳ ꓡꓱ ꓠꓬꓲ ꓞꓲꓼ ꓣꓳ ꓢꓴ ꓐꓴ ꓔꓯˍ ꓟꓲ ꓣꓳ ꓕꓱ ꓡꓱ ꓠ ꓠꓹ ꓦ ꓢꓲ ꓠꓲ ꓣꓳ ꓗꓪ ꓐꓰˍ ꓟꓲ ꓕꓲ ꓚ ꓣꓳ ꓤ ꓣꓳ ꓠꓱ ꓔꓯ ꓣꓳ ꓑ ꓕꓲ ꓗꓪ ꓔꓬ ꓢꓴ ꓔꓯ ꓤ ꓡꓯꓸ ꓟꓶ ꓡꓯꓸ ꓤ ꓐꓴ ꓔꓯ ꓮ ꓡꓲ ꓐꓰ ꓞꓳ ꓙꓳ ꓠꓹ ꓟ꓾ ꓮ ꓡꓲ ꓐꓰ ꓢꓯꓸ ꓔꓬ ꓠꓹ ꓟ꓾ ꓪꓴ-ꓢ ꓐꓯ ꓘꓶ ꓮ ꓡꓲ ꓙꓳˍ ꓟ ꓣꓳˍ ꓟꓲ ꓡꓯꓼ ꓫꓵ ꓟꓸ ꓖꓶ ꓪ ꓡꓰ ꓠꓹ ꓟ꓾ ꓠꓬꓲꓸ ꓟꓲ ꓪꓴ-ꓢ ꓐꓯ ꓘꓶ ꓠ ꓠꓹ ꓟ ꓬꓰ ꓕꓱ ꓟ ꓪꓴꓸ ꓠꓬꓲ ꓥ ꓪ ꓐꓯ ꓢꓲ ꓠꓲ ꓪꓴ-ꓢ ꓟꓸ ꓟꓲ ꓗꓪ ꓐꓰ ꓢꓯꓼ ꓖꓶ ꓙ ꓡꓯꓽ ꓘꓳˍ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓐꓱ ꓶ ꓪꓽ ꓕꓲ ꓘꓶꓽ ꓘꓴ ꓩꓴ ꓡ ꓠꓲ ꓐꓹ ꓐ ꓪꓴ-ꓢ ꓠꓴ ꓔꓯ ꓫꓸ ꓟꓴ ꓞꓲ ꓣꓳˍ ꓟ ꓞꓳ ꓡꓯꓸ ꓪꓽ ꓡꓯꓸ ꓤ ꓐꓴ ꓔꓯ ꓘꓶꓸ ꓖꓶˍ ꓟ ꓟꓸ ꓟꓲ ꓗꓪ ꓐꓰ ꓥꓪ ꓠꓴꓽ ꓙ ꓡꓯꓽ ꓘꓳ ꓗꓸ ꓕꓯ ꓞꓲ ꓕꓲ ꓘꓶꓽ ꓛꓲ ꓥꓪ ꓠꓴꓽ ꓠ ꓠꓹ ꓟꓶ ꓡꓰ ꓪ꓿ ꓮ ꓡꓲ ꓕꓲ ꓘꓶꓽˍ ꓟꓲ ꓮꓽ ꓘꓶꓸ ꓣꓳ ꓚꓲˍ ꓟ ꓥ ꓡꓳ꓿ ꓟꓲ ꓠꓯ ꓗꓪ ꓢꓯꓸ ꓔꓬ ꓔ ꓑꓳꓸ ꓣꓱꓽ ꓬꓯꓼˍ ꓟ ꓐꓯ ꓘꓶꓽ ꓥ ꓢꓲ ꓤ ꓟꓸ ꓠꓵ ꓑꓱꓸˍ ꓟ ꓟꓸ ꓟꓲ ꓓꓽ ꓟ ꓕꓱ ꓡꓱ ꓟꓸ ꓖꓶ ꓡ ꓠꓬꓲ ꓠꓴ ꓔꓯ ꓫꓸ ꓟꓴ꓿ ꓥꓪ ꓠꓴꓽ ꓮ ꓡꓲ ꓕꓲ ꓣꓳ ꓥ ꓟꓲ ꓑ ꓙꓽ ꓟꓶ ꓡꓰˍ ꓟ ꓡꓰ ꓐꓰ ꓠꓲꓹ ꓟ ꓠꓯꓸꓼ ꓗꓪ ꓗꓶ ꓔ ꓢꓲ ꓠ ꓡꓳꓹ ꓒꓵꓽ ꓛꓳ ꓢꓴ ꓬꓰ ꓐ ꓡ ꓝꓲ꓿ ꓥꓪ ꓠꓴꓽ ꓢꓯꓸ ꓔꓬ ꓔ ꓑꓳꓸ ꓮ ꓕꓯˍ ꓟꓲ ꓠꓴ ꓔꓯ ꓓꓽ ꓪꓴꓸ ꓐꓰ ꓚꓬꓹ ꓐ ꓡ ꓝꓲ꓿ ꓫꓸ ꓟꓴ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿